ꓠꓯꓼ ꓝꓲ ꓗꓪ ꓙꓲ-ꓢꓴ ꓧꓪ ꓧꓪ꓿ ꓮ ꓟꓲ ꓕꓯ ꓬꓲ ꓔ ꓧꓹ꓿ ꓕꓲ ꓐꓱ ꓢꓴ ꓠꓬ ꓮ ꓠꓱ ꓕꓯ ꓢꓲ ꓒꓽ ꓬꓰ-ꓢꓴ ꓦꓵꓻ ꓟ ꓦꓬꓼ ꓠꓬꓲ ꓗꓪ ꓢꓲ ꓒꓽ ꓬꓰ-ꓢꓴ ꓟꓲ ꓫꓸ ꓙꓵ ꓙꓵ ꓡꓰ ꓦꓵꓻ ꓢꓲ ꓠꓬꓲ ꓡꓳ ꓕꓳ ꓗꓪ ꓫꓵꓸ ꓔ ꓟ ꓫꓱꓸ ꓗꓷ ꓡꓰ ꓗꓴ ꓥ꓿ ꓕꓲ ꓐꓱ ꓟ ꓠꓬ ꓦꓲ ꓘꓴꓽ ꓪ ꓧꓹ ꓧꓹ ꓪ ꓬꓲꓼ ꓔ ꓡꓰꓳ ꓥ꓿ ꓪꓴ-ꓢ ꓔꓯ ꓫꓸ ꓟꓳ ꓐꓳ ꓟꓳ꓿ ꓗꓷ ꓟꓽ ꓦ ꓕꓱ ꓟ ꓠꓬ ꓟꓽ ꓡꓲ ꓟꓽ ꓓ ꓠꓬꓲ ꓡꓲ ꓥ꓿ ꓟꓽ ꓠꓬꓲ ꓡꓲ ꓠꓬꓲ ꓫꓬ ꓠꓬꓲ ꓡꓲ ꓥ ꓠꓴ ꓐꓯ꓿ ꓟꓽ ꓡꓲ ꓟꓽ ꓓ ꓠꓬꓲ ꓡꓲ ꓣꓳ ꓥ꓿ ꓥꓳ ꓪꓴ-ꓢ ꓶꓼ ꓤ ꓫꓱꓹ ꓤ ꓥ ꓣꓳ꓿ ꓮ ꓔꓯ ꓠꓬ ꓟꓸ ꓟꓲ ꓘꓴꓽˍ ꓟꓲ ꓣꓳ ꓐꓲꓽˍ ꓟꓲ ꓕꓱ ꓐꓯ ꓔ ꓐꓷ꓿ ꓣꓳ ꓡ ꓞꓳ ꓕꓲ ꓣꓳ ꓣꓱꓽˍ ꓟ ꓠꓯꓸꓼ ꓗꓪ ꓠꓬ ꓧꓹ ꓟ ꓧꓶ ꓘꓴ ꓜꓴ ꓠ ꓗꓹ ꓣꓳ꓿ ꓟꓽ ꓧꓹ ꓟ ꓧꓶ ꓘꓴ ꓜꓴ ꓠ ꓗꓹ ꓣꓳ꓿ ꓕꓱ ꓟ ꓬꓲ ꓟꓸ ꓟꓲ ꓠꓬ ꓫꓵꓽ ꓥ ꓐꓯ ꓠꓬ ꓣꓳ ꓡ ꓞꓳ ꓣꓱꓽˍ ꓕꓯ ꓜꓲꓽ ꓘꓴ ꓠꓲꓹ ꓜꓳꓽˍ ꓟꓽ ꓜꓳꓽˍ ꓐꓯˍ ꓟ ꓤ ꓠꓲ ꓓꓴ ꓕꓲ ꓜꓲꓽ ꓥ ꓣꓳ꓿ ꓖꓳ ꓠꓬ ꓟꓽ ꓧꓹ ꓟ ꓥ ꓕ ꓑꓳꓸ ꓠꓬ ꓣꓳ ꓓꓵꓽ ꓙꓽ ꓚꓱꓹ ꓗꓪ ꓠꓬ ꓥ ꓢ-ꓓꓯ ꓗꓪ ꓜꓳꓸ ꓡ ꓥꓳ ꓐꓰ ꓕꓱ ꓓꓵꓽ ꓙꓽ ꓗꓴˍ ꓥꓳ ꓥ꓿ ꓥ ꓟꓲ ꓥ ꓗꓴˍ ꓥꓳ꓾ ꓟꓽ ꓥ ꓧꓶ ꓟꓽ ꓥ ꓗꓴˍ ꓥꓳ ꓥ꓿ ꓮꓸ ꓫꓵ ꓔꓯ ꓗꓷ ꓡꓰ ꓟꓽ ꓧꓹ ꓟ ꓕꓲ ꓜꓲꓽ ꓗꓷ ꓡꓰ ꓐꓯ ꓢ-ꓓꓯ ꓔꓯ ꓡꓰ ꓐꓯˍ ꓣꓳ ꓥ꓿ ꓮ ꓡꓲ ꓢ-ꓓꓯ ꓧꓶ ꓪꓴꓸ ꓓꓵ ꓠꓹ ꓠꓹ ꓟ ꓔꓷꓹ ꓕ ꓔꓷꓹ ꓜꓲꓽ ꓗꓪ ꓔꓷꓹ ꓜꓲꓽˍ ꓟ ꓪꓴꓸ ꓓꓵ ꓡꓰ ꓓꓲꓽ ꓡꓰ ꓖꓴ ꓕꓲ ꓐꓯ ꓔꓬ ꓥ꓿ ꓥꓪ ꓐꓯ ꓟ ꓟꓽ ꓥ ꓢꓴ ꓐꓯ ꓔꓬ ꓐꓯ ꓥ꓿ ꓮꓽ ꓘꓶꓸ ꓐꓳ ꓟ ꓥ ꓠꓬꓲ ꓠꓯꓸꓼ ꓗꓪ ꓣꓳ ꓟꓸ ꓒ ꓟꓸ ꓟ ꓐꓴ ꓮꓽ ꓟꓬꓹ ꓔꓬ ꓟ ꓠꓯꓸꓼ ꓗꓪ ꓞꓳ ꓒꓵꓽ ꓢꓲ ꓠꓬꓲ ꓬꓲ ꓙꓵꓻ ꓥꓪ ꓔꓯ ꓕꓱ ꓡꓱ ꓖꓶ ꓡ ꓟ ꓑꓶꓸ ꓓꓴ ꓮꓽ ꓘꓶꓸ ꓫꓸ ꓟꓳ ꓐꓳ ꓟꓳ ꓐꓰ ꓕꓱ ꓡꓱ ꓐꓯ ꓠꓲꓹ ꓫꓵˍ ꓥꓳ꓿ ꓗꓷ ꓡꓯ ꓠꓬ ꓠꓴ ꓣꓳ ꓐꓳ ꓔ ꓟ ꓬꓲ ꓕꓲ ꓟꓴꓽ ꓔꓯ ꓕꓲ ꓔꓶꓸ ꓪꓵꓻ ꓠꓬꓲ ꓡꓯ ꓥ꓿ ꓠꓯꓸ ꓘꓪ ꓕꓲ ꓚꓬꓸ ꓟ꓾ ꓠꓯꓸ ꓘꓪ ꓕꓲ ꓚꓬꓸ ꓟ ꓬꓰ-ꓢꓴ ꓡꓯꓳ꓿ ꓠꓲꓹ ꓟꓲ ꓣꓳ ꓑꓮꓲ ꓕꓱ ꓕꓲ ꓟ ꓬꓰˍ ꓟ ꓠꓬ ꓬꓲ ꓟꓸ ꓟꓲ ꓮꓸ ꓫꓵ ꓙꓳˍ꓿ ꓬꓰ-ꓢꓴ ꓦꓵꓻ ꓡ ꓗꓷ ꓟ꓾ ꓬꓰ-ꓢꓴ ꓢꓶ ꓡ ꓗꓷ ꓟ ꓔꓯ ꓚꓲꓸ ꓟꓶˍ ꓟ ꓑꓮꓲ ꓥ ꓣꓳ꓿ ꓮ ꓡꓯ ꓣꓳ ꓢꓷꓸˍ ꓟ ꓠꓬ ꓬꓰ-ꓢꓴ ꓮ ꓡꓲ ꓗꓪ ꓦꓵꓻ ꓡ ꓖꓳ ꓐꓯ ꓬꓴ-ꓔ ꓟꓵꓽ ꓐꓱ-ꓡꓱ-ꓦꓱ ꓗꓪ ꓦꓵꓻ ꓡ ꓖꓳ ꓐꓯˍ ꓟ ꓣꓳ ꓕꓱ ꓡꓱ ꓢꓷꓸ ꓪ ꓥꓳ ꓥ꓿ ꓖꓳ ꓡꓱ ꓠꓬ ꓣꓳ ꓑꓮꓲ ꓬꓰ ꓕ ꓑꓳꓸ꓾ ꓬꓰ-ꓢꓴ ꓦꓵꓻ ꓑꓮꓲ ꓬꓰ ꓕ ꓑꓳꓸ ꓠꓬ ꓟꓸ ꓟꓲ ꓕꓱ ꓟ ꓚ ꓩꓴ ꓡ ꓡꓳ꓿ ꓮ ꓕꓯ ꓠꓬ ꓠꓲꓹ ꓟꓲ ꓥꓪ ꓐꓯ ꓠꓲꓹ ꓫꓵˍ ꓟ ꓠꓬ ꓪꓴ-ꓢ ꓣꓳ ꓞꓳ ꓤ ꓔꓯ ꓚꓰꓼ ꓖꓶ ꓗꓸ ꓠꓯꓸ ꓮ ꓡꓲ ꓛꓲ ꓠꓬꓲ ꓠꓯ ꓐꓯˍ ꓟ ꓕꓲ ꓟ ꓠꓬꓲ ꓟ ꓢ ꓟ ꓮꓽ ꓟꓬꓹ ꓟ ꓟꓽ ꓐꓯ ꓥ꓿ ꓕꓱ ꓡꓱ ꓐꓯ ꓬꓯꓼ ꓡ ꓠꓬꓲ ꓫꓵ ꓡꓳ ꓥ꓿ ꓖꓳ ꓡꓱ ꓠꓬ ꓪꓴ-ꓢ ꓣꓳ ꓔꓯ ꓠꓲꓹ ꓠꓵˍ ꓟ ꓮ ꓡꓲ ꓐꓰ ꓟꓳꓸ ꓖꓶ ꓔꓬ ꓐꓯˍ ꓟ ꓬꓲ ꓕꓲ ꓟꓶꓽ ꓕꓲ ꓟ ꓗꓷ ꓢꓲ ꓠꓬꓲ ꓣꓳ ꓪꓴ-ꓢ ꓐꓯ ꓘꓶꓽ ꓗꓪ ꓐꓰ ꓠꓬꓲꓸ ꓠꓬꓲꓸ ꓤ ꓢꓯꓼ ꓖꓶ ꓪ ꓖꓶ ꓡꓯ ꓘꓳ ꓠꓬꓲ ꓫꓸ ꓡꓳ꓿ ꓮ ꓟꓶ ꓔꓶ ꓟ ꓠꓬ ꓦꓰꓼ ꓙꓵꓹ ꓙꓳ ꓡ ꓫꓵꓽ ꓗꓳ ꓥ꓿ ꓮ ꓡꓲ ꓗꓪ ꓐꓰ ꓪꓴꓸ ꓔꓴˍ ꓐꓯ ꓠꓬ ꓣꓳ ꓚꓳ ꓬꓲ ꓡꓰ ꓥ꓿ ꓪꓴ-ꓢ ꓡꓰ ꓣꓳ ꓞꓳ ꓤ ꓔꓯ ꓚꓰꓼˍ ꓟ ꓠꓬ ꓮ ꓡꓲ ꓗꓹ ꓠꓬꓲ ꓚꓰꓼˍ ꓡ ꓐꓯ ꓠꓬ ꓠꓲꓹ ꓠꓵˍ ꓟ ꓑꓶꓸ ꓓꓴ ꓚꓰꓼˍ ꓥ ꓕꓱ ꓡꓱ ꓐꓯˍ ꓥ꓿ ꓖꓳ ꓟ ꓑꓶꓸ ꓓꓴ ꓠꓲꓹ ꓠꓵˍ ꓟ ꓑꓶꓸ ꓓꓴ ꓚꓰꓼˍ ꓟ ꓑꓶꓸ ꓓꓴ ꓮ ꓡꓲ ꓗꓪ ꓔꓬ ꓝꓲˍ ꓥ ꓐꓯ ꓠꓬ ꓜꓳꓽ ꓢ ꓟ ꓬꓲ ꓓꓲ ꓐꓱ ꓣꓳ ꓥ꓿ ꓜꓳꓽ ꓢ ꓟ ꓬꓲ ꓓꓲ ꓐꓱ ꓗꓪ ꓔꓬ ꓝꓲˍ ꓣꓳ꓿ ꓖꓳ ꓡꓱ ꓠꓬ ꓜꓳꓽ ꓢ ꓟ ꓬꓲ ꓓꓲ ꓐꓱ ꓗꓪ ꓠꓬ ꓮꓸ ꓫꓵ ꓟꓽ ꓙꓳ ꓡ ꓐꓯ ꓠꓬ ꓝꓴꓲ ꓟꓽ ꓙꓳ ꓣꓳ꓿ ꓢꓲꓽ ꓫꓬ ꓙꓲ ꓫꓬ ꓟ ꓖ ꓡꓯ ꓜꓽ ꓓꓴˍ ꓟꓲ ꓙꓲ ꓥ꓾ ꓢꓲ ꓢꓲꓽ ꓢꓲ ꓟꓬ ꓟꓲ ꓙꓳ ꓕꓱ ꓡꓱ ꓥꓳ ꓡ ꓥ꓿ ꓪꓯ ꓕꓲ ꓝꓲꓸ ꓲ ꓩꓴ ꓡ ꓠꓬꓲ ꓥ꓿ ꓬꓲ ꓚꓰ ꓪꓴꓸ ꓕꓳ ꓗꓪ ꓟꓸ ꓟꓲ ꓝꓲꓸ ꓮ ꓔꓯ ꓐꓯ ꓖꓶ ꓗꓸ ꓠꓲ ꓚ ꓟ ꓠꓬ ꓪ ꓜꓲ ꓙꓳˍ ꓥ꓿ ꓟꓽ ꓥ ꓠꓬ ꓚ ꓟꓸ ꓟꓲ ꓖꓪ ꓟꓽ ꓓꓯ ꓓꓯ ꓐꓯ ꓔꓬ ꓟꓽ ꓢꓷ꓿ ꓬꓲ ꓚꓰ ꓪꓴꓸ ꓕꓳ ꓠꓬꓲ ꓕꓱ ꓟ ꓡꓲ ꓝꓲꓸ꓾ ꓬꓲ ꓚꓰ ꓪꓴꓸ ꓕꓳ ꓠꓬꓲ ꓕꓱ ꓟ ꓡꓲ ꓝꓲꓸ ꓗꓪ ꓙꓳ ꓲ ꓩꓴ ꓡ ꓥꓳ꓿ ꓬꓲ ꓧꓳꓽ ꓧꓪꓽ ꓪꓴ-ꓢ ꓡꓰ ꓟꓴꓽ ꓗꓪ ꓟꓲ ꓠꓯ ꓚꓰꓼˍ ꓟ ꓦꓬꓼ ꓠꓬꓲ ꓗꓪ ꓟꓴꓽ ꓗꓪ ꓟꓲ ꓠꓯ ꓚꓰꓼˍ ꓟ ꓚ ꓟꓲꓽ ꓠꓬ ꓕꓱ ꓡꓱ ꓥ ꓡꓳ꓿ ꓖꓳ ꓕꓯ ꓡꓲ ꓛꓲ ꓗꓪ ꓟ ꓢꓲ ꓜꓲ ꓡꓳ ꓜꓲ ꓠꓬ ꓟꓲ ꓠꓯ ꓗꓪ ꓟꓽ ꓙꓳ ꓫꓰꓼ꓿ ꓬꓲꓻ ꓟꓲ ꓓꓲ ꓟꓲ ꓗꓪ ꓟꓲ ꓪꓳꓽ ꓫꓵꓽ ꓪꓳꓽ ꓙꓰˍ ꓟꓲ ꓟꓽ ꓣꓱꓻ ꓡ ꓫꓰꓼ꓿ ꓮ ꓡꓲꓳ ꓐꓯ ꓠꓬ ꓬꓲ ꓧꓳꓽ ꓧꓪꓽ ꓪꓴ-ꓢ ꓡꓰ ꓟꓲ ꓠꓯ ꓕꓯꓽ ꓢꓲ ꓗꓪ ꓟꓶꓽ ꓦ ꓟꓽ ꓦ ꓡ ꓝꓲ ꓫꓰꓼ꓿ ꓟꓲ ꓠꓯ ꓗꓪ ꓟꓬꓱꓽ ꓬꓰ ꓙꓽ ꓢꓴ ꓞꓳ ꓤ ꓟꓲ ꓟꓽ ꓙꓳ ꓫꓰꓼ꓿ ꓖꓳ ꓡꓱ ꓥ ꓟꓲ ꓗꓴꓸ ꓚꓲꓸ ꓠꓬ ꓟꓲ ꓠꓯ ꓗꓪ ꓐꓰ ꓓꓯ ꓙꓰ ꓢꓲ ꓟꓲ ꓠꓯ ꓘꓳꓹ ꓛꓱ ꓮꓽ ꓙꓵ ꓔꓯ ꓠꓱ ꓡꓰ ꓝꓲˍ ꓡꓳ꓿ ꓬꓲ ꓧꓳꓽ ꓧꓪꓽ ꓪꓴ-ꓢ ꓠꓬ ꓟꓲ ꓠꓯ ꓗꓪ ꓟ ꓠꓱꓸ ꓦꓱꓽ ꓡꓰ ꓞꓳ ꓤ ꓔꓯ ꓚꓰꓼ ꓢꓲ ꓬꓲ ꓠ ꓘꓴ ꓗꓪ ꓢꓯꓼ ꓟꓬ ꓦ ꓧꓳꓽ ꓖꓶˍ ꓡꓳ꓿ ꓖꓳ ꓡꓱ ꓠꓬ ꓞꓳ ꓤ ꓠꓬ ꓢꓯꓸ ꓔꓬ ꓟ ꓡ ꓞꓳ ꓒꓬꓱꓼ ꓡ ꓡꓳ꓿ ꓖꓳ ꓡꓱ ꓠꓬ ꓬꓲ ꓧꓳꓽ ꓧꓪꓽ ꓪꓴ-ꓢ ꓡꓰ ꓐꓶꓻ ꓓꓳ ꓔꓯ ꓟꓳꓸ ꓬꓲ ꓓꓲ ꓐꓱ ꓕꓲ ꓟ ꓔꓶ ꓢꓲ ꓬꓲ ꓚꓰꓼ ꓔ ꓟ ꓞꓳ ꓤ ꓔꓯ ꓖꓳ ꓗꓪ ꓔꓬ ꓝꓲˍ ꓡꓳ꓿ ꓬꓲ ꓧꓳꓽ ꓧꓪꓽ ꓡꓰ ꓡꓳꓸ ꓢ ꓟ ꓐꓰ ꓜꓽ ꓙꓲˍ ꓟ ꓢꓲ ꓜꓲ ꓡꓳ ꓜꓲ ꓬꓲ ꓫꓵꓽ ꓬꓲ ꓙꓰꓽ ꓟꓲ ꓠꓯ ꓗꓪ ꓣꓱꓽ ꓡ ꓝꓲˍ ꓡꓳ꓿ ꓐꓱ ꓗꓳ ꓡꓳ ꓗꓪ ꓢꓯꓼ ꓟꓬ ꓢꓲ ꓜꓲ ꓐꓰ ꓙꓲˍ ꓟ ꓡꓰ ꓥꓶˍ ꓟ ꓔꓯ ꓦꓰꓽ ꓗꓴˍ ꓟ ꓢꓲ ꓜꓲˍ ꓟꓲ ꓙꓳˍ ꓡꓳ꓿ ꓖꓳ ꓡꓱ ꓢꓲ ꓐꓱ ꓖꓳ ꓟ ꓐꓱ ꓔꓯ ꓠꓱ ꓡꓰ ꓝꓲˍ ꓟ ꓬꓲꓻ ꓐꓱ ꓐꓰ ꓠꓯ ꓬꓲ ꓠꓬ ꓕꓲ ꓓꓴꓽ ꓓꓳ ꓡ ꓢꓲ ꓖꓳ ꓗꓪ ꓐꓰ ꓬꓲꓻ ꓗꓪ ꓗꓪ ꓡꓰ ꓢꓲ ꓠꓬꓲ ꓠꓯ ꓬꓲ ꓡꓲ ꓓꓴꓽ ꓒꓬꓱꓼ ꓡ ꓡꓳ꓿ ꓮ ꓟꓶ ꓔꓯ ꓔꓱꓹ ꓔꓳ ꓗꓪ ꓔꓱꓹ ꓠꓬꓲ ꓗꓷ ꓕꓯ ꓠꓬ ꓬꓲ ꓓꓲ ꓐꓱ ꓖꓳ ꓟ ꓠꓯꓸ ꓗꓪ ꓮꓸ ꓫꓵ ꓟꓽ ꓙꓳˍ ꓐꓯ ꓠꓬ ꓝꓴꓲ ꓟꓽ ꓙꓳ꓿ ꓢꓲꓽ ꓫꓬ ꓟ ꓡꓰ ꓥ ꓡꓳ꓿ ꓗꓷ ꓡꓯ ꓠꓬ ꓪꓴ-ꓢ ꓚꓰꓼ ꓔ ꓟ ꓮꓸ ꓓꓯꓹ ꓐꓰ ꓬꓲ ꓪꓽ ꓕꓱ ꓠꓬꓲꓽ ꓪꓽ ꓟ ꓔꓯ ꓠꓬ ꓮ ꓡꓲ ꓬꓰˍ ꓐꓯ ꓠꓬ ꓖꓳ ꓗꓪ ꓬꓲ ꓓꓲ ꓐꓱ ꓗꓪ ꓚꓰꓼ ꓔ ꓟ ꓢꓲ ꓢꓲ ꓡꓳ ꓢꓲ ꓒꓬꓽ ꓠꓬ ꓜꓽ ꓙꓳ ꓥ꓿ ꓖꓳ ꓡꓱ ꓥ ꓟꓲ ꓐꓱ ꓔꓱ ꓦꓲ ꓗꓪ ꓠꓬꓲꓽ ꓜꓲ ꓙꓳ꓿ ꓢꓯꓼ ꓟꓬ ꓢꓲ ꓜꓲ ꓐꓰ ꓢꓷꓸ ꓠꓲ ꓢꓲ ꓜꓲ ꓕꓱ ꓠꓲꓽ ꓜꓲ ꓙꓳ ꓙꓳ꓿ ꓖ ꓕꓱ ꓠꓲꓽ ꓜꓲ ꓟ ꓔꓯ ꓠꓬ ꓬꓲ ꓕꓱ ꓡꓱ ꓐꓯ ꓟꓸ ꓖꓶˍ ꓟ ꓬꓲ ꓟꓸ ꓟꓲꓽ ꓠꓬ ꓮꓸ ꓫꓵ ꓙꓳˍ ꓐꓯ ꓠꓬ ꓢꓲ ꓣꓴ ꓠꓹ ꓟ ꓬꓲ ꓟꓸ ꓟꓲꓽ ꓐꓯ ꓫꓵꓽ ꓥꓳ ꓥ꓿ ꓥ ꓡꓯ ꓠꓬ ꓢꓷꓸ ꓠꓲ ꓢꓲ ꓜꓲ ꓕꓱ ꓟ ꓠꓬ ꓟꓽ ꓧ ꓟ ꓒꓬꓱꓼ ꓡ ꓥꓳ ꓡꓯ ꓗꓹ꓿ ꓟꓽ ꓧ ꓟ ꓮꓸ ꓫꓵ ꓥ ꓐꓯˍ ꓟ ꓔꓯ ꓢꓷꓸ ꓠꓲ ꓗꓪ ꓐꓰ ꓟꓳꓻ ꓡ ꓟ꓿ ꓖꓳ ꓡꓱ ꓠꓬ ꓢꓯꓼ ꓟꓬ ꓢꓲ ꓜꓲ ꓥꓳ ꓐꓯ ꓐꓴ ꓠꓬ ꓕꓲ ꓞꓲꓼ ꓕꓲ ꓑ ꓟꓽ ꓫꓵ ꓟ꓿ ꓖꓳ ꓡꓱ ꓠꓬ ꓪꓴ-ꓢ ꓙꓽ ꓖꓶ ꓔ ꓟ ꓞꓳ ꓤ ꓐꓱ ꓖꓶ ꓪꓴ-ꓢ ꓡꓰ ꓞꓳ ꓤ ꓐꓯ ꓘꓶ ꓔꓯ ꓟꓽ ꓠ ꓠꓹ ꓥꓳ ꓮꓽ ꓞꓲ ꓞꓲꓽ ꓥꓳ ꓐꓯ ꓐꓴ ꓠꓬ ꓬꓲ ꓚꓱꓹ ꓠꓬꓲꓽ ꓚꓱꓹ ꓙꓳ ꓡꓳ ꓐꓯˍ ꓟ ꓬꓲ-ꓢꓷ-ꓡꓰ ꓓꓴ ꓟꓽ ꓔ ꓖꓶˍ ꓡꓳ꓿ ꓖꓳ ꓠꓬꓲ ꓥꓪ ꓕꓱ ꓪ ꓐꓯ ꓠꓬꓲ ꓫꓵˍ ꓟ ꓠꓬ ꓮꓸ ꓫꓵ ꓔꓯ ꓐꓯˍ ꓟ ꓠꓬ ꓢꓳ ꓪꓴ ꓣꓳ ꓪꓴ-ꓢ ꓠꓱ ꓠꓲꓹ ꓔꓯ ꓐꓯ ꓖꓶ ꓟ ꓥ꓿ ꓪꓴ-ꓢ ꓠꓬ ꓞꓳ ꓤ ꓔꓯ ꓠꓲꓹ ꓠꓵˍ ꓟ ꓠꓲꓹ ꓠꓵ ꓢꓲ ꓠꓬꓲ ꓬꓲ ꓐꓰ ꓙꓽ ꓡꓯꓽ ꓘꓳ ꓠꓹ ꓟ ꓐꓱ ꓶ ꓞꓳ ꓤ ꓔꓯ ꓚꓰꓼ ꓔ ꓡꓳ ꓕꓱ ꓡꓱ ꓐꓰ ꓡꓳꓸ ꓟꓳˍ ꓡꓳ꓿ ꓖꓳ ꓡꓱ ꓠꓬ ꓬꓲ ꓓꓰ ꓐꓱ ꓖꓳ ꓟ ꓠꓬ ꓮꓸ ꓫꓵ ꓥ ꓐꓯ ꓠꓬ ꓪꓴ-ꓢ ꓐꓰ ꓞꓳ ꓤ ꓟꓶꓼ ꓘꓶꓽ ꓠꓯꓼ ꓔꓱ ꓮ ꓕꓯꓽ ꓟꓲ ꓙꓽ ꓡꓯꓽ ꓘꓳ ꓖꓳ ꓢꓲꓽ ꓫꓬ ꓟ ꓬꓲ ꓔꓶꓸ ꓬꓲ ꓖ ꓕꓲ ꓟ ꓥ ꓡꓳ ꓐꓯˍ ꓟ ꓔꓯ ꓡꓳꓸ ꓟꓳˍ ꓡꓳ꓿ ꓖꓳ ꓡꓱ ꓥ ꓟꓲ ꓪꓴ-ꓢ ꓐꓯ ꓔ ꓟ ꓐꓯ ꓘꓶꓽ ꓖꓳ ꓟ ꓠꓬ ꓮꓸ ꓓꓯꓽ ꓬꓲ ꓪꓽ ꓮꓸ ꓓꓯꓽ ꓠꓬ ꓠꓽ ꓠ ꓗꓴꓺꓳ꓿ ꓖꓳ ꓡꓱ ꓥ ꓟꓲ ꓢꓯꓼ ꓐꓽˍ ꓟ ꓬꓲ ꓪꓽ ꓠꓬ ꓮꓸ ꓓꓯꓽ ꓠꓱ ꓖꓴꓽ ꓗꓪ ꓐꓰ ꓣꓴ ꓔ ꓟ ꓚꓰꓼ ꓔ ꓟ ꓬꓲ ꓪꓽ ꓠꓬ ꓪꓴ-ꓢ ꓐꓯ ꓘꓶꓽ ꓔꓯ ꓮ ꓕꓯꓽ ꓟꓲ ꓑ ꓙꓽ ꓗꓷ ꓟ ꓐꓯ ꓘꓶꓽ ꓖꓳ ꓟ ꓔꓯ ꓟꓽ ꓚꓲ ꓔ ꓟ ꓫꓱ ꓫꓱ ꓠꓬꓲ ꓒꓬꓱꓼ ꓡ ꓡꓳ꓿ ꓖꓳ ꓡꓱ ꓥ ꓟꓲ ꓖꓳ ꓘꓶꓽ ꓔꓳꓸ ꓗꓪ ꓘꓶꓻ ꓡꓶꓽ ꓓꓴ ꓕꓲ ꓟ ꓙꓳ ꓡ ꓟ ꓠꓬ ꓮꓸ ꓫꓵ ꓥ ꓐꓯ ꓠꓬ ꓬꓲ ꓓꓰ ꓐꓱ ꓗꓪ ꓔꓬ ꓟ ꓞꓳ ꓤ ꓕꓱ ꓕꓲ ꓧꓳꓽ ꓟ ꓔꓯ ꓢ-ꓓꓯ ꓟꓽ ꓠꓲꓹ ꓒꓴ ꓟ ꓑꓳꓸ ꓓꓴ ꓢ-ꓓꓯ ꓝꓲ ꓕꓲ ꓧꓪ ꓤ ꓠꓲ ꓠꓲꓹ ꓫꓵˍ ꓡꓳ ꓥ꓿ ꓪꓴ-ꓢ ꓚꓰꓼ ꓔ ꓟ ꓮ ꓖ ꓡꓯ ꓠꓬ ꓢ-ꓓꓯ ꓕꓱ ꓟ ꓥ ꓟꓲ ꓪꓴ-ꓢ ꓟꓲꓽ ꓙꓬ ꓗꓪ ꓐꓰ ꓛꓰꓽ ꓡ ꓟ ꓥ ꓡꓳ ꓐꓯ ꓡ ꓥ꓿ ꓬꓲ ꓪꓽ ꓟꓴꓽ ꓗꓪ ꓝꓲ ꓓꓴ ꓠꓯꓸꓼ ꓗꓪ ꓬꓲ ꓜꓴ ꓓꓽ ꓟ ꓢ ꓜꓴ ꓐꓱ ꓔ ꓟ ꓥ꓿ ꓬꓲ ꓪꓴꓸ ꓕꓲ ꓜꓴ ꓟ ꓠꓬ ꓚꓲ-ꓡꓳ-ꓑꓷ ꓥ꓿ ꓠꓲꓽ ꓜꓴ ꓕꓲ ꓜꓴ ꓟ ꓠꓬ ꓟꓲ-ꓘꓷ-ꓡꓷ꓾ ꓢ ꓜꓴ ꓕꓲ ꓜꓴ ꓟ ꓠꓬ ꓚ-ꓑꓷ-ꓡꓰ ꓥ꓿ ꓬꓲ ꓪꓽ ꓢ ꓜꓴ꓾ ꓢ ꓜꓴ ꓟ ꓠꓯꓸꓼ ꓗꓪ ꓮꓽ ꓘꓶꓸ ꓟꓳꓻ ꓓꓰꓺ ꓕꓲ ꓜꓴ ꓟ ꓥ ꓡꓳ ꓥ꓿ ꓮ ꓟꓶ ꓛꓰꓻ ꓡꓰˍ ꓟ ꓢ-ꓓꓯ ꓒꓬꓱꓼ ꓡ ꓟ ꓕꓲ ꓜꓴ ꓟ ꓠꓬ ꓚꓲ-ꓡꓳ-ꓑꓷ ꓕꓱ ꓕꓲ ꓜꓴ ꓟ ꓠꓽ ꓠꓲ ꓪꓴ-ꓢ ꓘꓶꓽ ꓫꓵꓽ ꓝꓲꓸ ꓖꓶ ꓗꓪ ꓥ꓾ ꓪꓴ-ꓢ ꓙꓵꓽ ꓠꓲꓹ ꓕꓲ ꓗꓪ ꓔ ꓙ ꓢꓴ ꓮꓽ ꓘꓶꓸ ꓪꓽ ꓠꓬꓲ ꓢꓴ ꓥ ꓡꓳ꓿ ꓖꓳ ꓡꓱ ꓠꓬ ꓖꓳ ꓟ ꓗꓪ ꓐꓰ ꓬꓲ ꓟꓬꓱ ꓓꓳꓽ ꓧꓪ ꓟ ꓗꓪ ꓐꓰ ꓛꓰꓻ ꓡꓰˍ ꓕꓲ ꓠꓬꓲ ꓟ ꓗꓪ ꓐꓰ ꓪꓴ-ꓢ ꓚꓰꓼ ꓔ ꓟ ꓡꓯꓼ ꓟꓬꓱꓽ ꓕꓱ ꓟ ꓔꓯ ꓪꓴ-ꓢ ꓔꓯ ꓟꓽ ꓧꓪ ꓥ ꓟꓲ ꓪꓴ-ꓢ ꓚꓰꓼ ꓔ ꓟ ꓡꓯꓼ ꓟꓬꓱꓽ ꓔꓯ ꓒꓬꓽ ꓠꓹ ꓟ ꓐꓱ ꓶ ꓠꓬ ꓬꓲ ꓮꓽ ꓕꓯ ꓟꓲ ꓧꓪ ꓚꓳ ꓔꓬ ꓡꓳ ꓐꓯˍ ꓟ ꓔꓯ ꓡꓳꓸ ꓟꓳˍ ꓡꓳ ꓥ꓿ ꓖꓳ ꓡꓱ ꓠꓬꓲ ꓕꓱ ꓕꓲ ꓔꓳ ꓪ ꓣꓳ ꓔꓱꓹ ꓠꓬꓲ ꓟꓳꓻ ꓥꓳ ꓐꓯˍ ꓐꓯ ꓠꓬ ꓮꓸ ꓫꓵ ꓥ꓿ ꓟꓲ ꓠꓯ ꓞꓳ ꓔꓯ ꓪꓴ-ꓢ ꓠꓲꓹ ꓠꓵ ꓢꓲ ꓠꓬꓲ ꓚꓰꓼ ꓔ ꓖꓶ ꓥ ꓟꓲ ꓖꓳ ꓗꓪ ꓔꓱꓹˍ ꓟ ꓐꓯ ꓘꓶꓽ ꓗꓷ ꓖꓶ ꓡ ꓟꓲ ꓟꓽ ꓔꓱꓹ ꓟ ꓐꓯ ꓘꓶꓽ ꓗꓷ ꓖꓶ ꓡ ꓟ ꓟꓲ ꓙꓳ ꓡꓳ꓿ ꓢ-ꓓꓯ ꓡꓰ ꓬꓲ-ꓪ ꓔꓯ ꓠ ꓠꓬꓲ ꓕꓯ ꓡꓰ ꓐꓯ ꓐꓯ ꓠꓬ ꓪꓴ-ꓢ ꓡꓰ ꓠꓴ ꓪꓽ ꓔꓯ ꓐꓱ-ꓔꓲ-ꓦꓲ ꓗꓪ ꓟ ꓢꓲ ꓢꓲ ꓢꓷꓸ ꓠꓲꓹ ꓢꓲ ꓞꓲ ꓕꓽ ꓜꓽ ꓐꓯˍ ꓟ ꓮꓽ ꓞꓲ ꓞꓲ ꓥꓳ ꓐꓯ ꓥꓳ ꓕꓲ ꓐꓯ ꓥ꓿ ꓜꓽ ꓟꓲ ꓜꓽ ꓟꓽ ꓓ꓾ ꓫꓱꓸ ꓟꓲ ꓫꓱꓸ ꓟꓽ ꓓ ꓕꓲ ꓐꓯ ꓡꓳ ꓥ꓿ ꓖꓳ ꓡꓱ ꓠꓬꓲ ꓞꓳ ꓤ ꓐꓯ ꓘꓶꓽ ꓖꓳ ꓟ ꓔꓯ ꓢ-ꓓꓯ ꓡꓰ ꓑꓽ ꓩꓴ ꓗꓷ ꓫꓵ꓾ ꓑꓽ ꓩꓴ ꓗꓷ ꓠ ꓠꓹ ꓢ ꓟ ꓮꓽ ꓘꓶꓸ ꓑ ꓙꓽ ꓢ ꓟ ꓥꓳꓽ ꓘꓶꓽ ꓕꓲ ꓟ ꓑ ꓖꓶ꓿ ꓥꓳꓽ ꓙꓳ ꓕꓳ ꓪ ꓕꓱ ꓐꓯˍ ꓟ ꓥ꓿ ꓜꓽ ꓓꓴ ꓮꓽ ꓘꓶꓸ ꓟꓲꓽˍ ꓟ ꓠꓬ ꓠꓬꓲꓽ ꓘꓶꓽ ꓢ ꓘꓶꓽ ꓟꓽ ꓖꓪꓽ ꓕꓱ ꓡꓱ ꓖꓴ ꓡꓰˍ ꓙꓳ ꓥ꓿ ꓮ ꓕꓯ ꓠꓬ ꓠꓸ ꓟꓬꓽ ꓥꓳꓽ ꓑꓳꓽ ꓧꓪꓹ ꓐꓯˍ ꓟ ꓖꓳ ꓑ ꓙꓽ ꓟꓽ ꓑ ꓙꓽ ꓛꓱꓽˍ ꓟ ꓑꓳꓽ ꓧꓪꓹ ꓖꓳ ꓟ ꓠꓬ ꓞꓳ ꓤ ꓥ ꓕ ꓑꓳꓸ ꓮꓽ ꓘꓶꓸ ꓠ ꓠꓹ ꓠꓲꓹ ꓫꓵˍ ꓟ ꓑꓳꓽ ꓧꓪꓹ ꓒꓲꓼ ꓡ ꓙꓳ ꓥ꓿ ꓟꓽ ꓥ ꓕꓱ ꓣꓳ ꓟ ꓑ ꓙꓽ ꓑ ꓙꓽ ꓐꓯ ꓓꓯ ꓓꓯ ꓖꓳ ꓪꓽ ꓟ ꓡꓰ ꓥ꓿ ꓠꓸ ꓑꓳ ꓚꓵꓹ ꓠ ꓠꓹ ꓟ ꓮꓸ ꓫꓵ ꓐꓯ ꓮꓸ ꓫꓵ ꓐꓯ ꓐꓰ ꓖꓳ ꓟ ꓠꓬ ꓮ ꓡꓲ ꓥ ꓐꓯ ꓠꓬ ꓜꓳꓽ ꓞꓳ ꓤ ꓔꓯ ꓘꓶꓸ ꓚꓵꓹ ꓟ ꓬꓲ ꓢꓯꓼ ꓙꓳ ꓟ ꓑꓳꓽ ꓧꓪꓹ ꓘꓶꓽ ꓥ ꓪ ꓫꓵ꓿ ꓠꓴ ꓖꓳ ꓛꓱꓽ ꓠꓬꓲ ꓕꓱ ꓛꓱꓽ ꓪ ꓟ ꓖꓳ ꓛꓱꓽ ꓟ ꓔꓯ ꓑ ꓙꓽ ꓟꓽ ꓑ ꓙꓽ ꓛꓱꓽ ꓠꓬꓲ ꓬꓲ ꓢꓷꓸ ꓠꓲꓹ ꓫꓵˍ ꓟ ꓠꓱꓸ ꓙ ꓖꓴ ꓪ ꓕꓱ ꓡꓱ ꓗꓷ ꓙꓳ ꓐꓰ ꓑꓳꓽ ꓧꓪꓹ ꓛꓱꓽ ꓠꓬꓲ ꓑ ꓙꓽ ꓟꓽ ꓑ ꓙꓽ ꓗꓷ ꓡꓰ ꓬꓲ ꓮꓽ ꓘꓶꓸ ꓠ ꓠꓹ ꓠꓲꓹ ꓫꓵˍ ꓟ ꓕꓲ ꓘꓶꓽ ꓥꓳ ꓥ꓿ ꓮ ꓡꓲ ꓣꓳ ꓜꓽ ꓓꓴ ꓥ ꓟꓲ ꓮꓽ ꓘꓶꓸ ꓜꓽ ꓟꓲꓽˍ ꓟ ꓜꓽ ꓓꓴ ꓥꓳ ꓐꓯ ꓐꓷ ꓠꓬ ꓮꓽ ꓞꓲ ꓞꓲ ꓐꓯ ꓥꓳ ꓐꓯ ꓐꓷ ꓠꓬ ꓜꓽ ꓫꓵ ꓕꓲ ꓫꓵ ꓔꓯ ꓖꓪꓽ ꓠꓬ ꓞꓲ ꓧꓪ ꓞꓲ ꓠꓬꓲꓽ ꓝꓲ ꓧꓪ ꓞꓲ ꓖꓪꓽ ꓐꓯ ꓫꓵ꓿ ꓕꓱ ꓡꓱ ꓖꓪꓽ ꓗꓷ ꓠꓲꓹ ꓬꓲ ꓧꓶꓽ ꓗꓷ ꓡꓰ ꓖꓴ ꓐꓯ ꓫꓵ꓿ ꓟꓽ ꓥ ꓠꓬ ꓙꓳ ꓗ ꓒꓳꓹ ꓘꓹ ꓟꓽ ꓓ ꓐꓯ ꓫꓵ꓿ ꓖꓳ ꓡꓱ ꓥ ꓟꓲ ꓞꓳ ꓤ ꓠꓬ ꓡꓰ ꓗꓽ ꓘꓶꓸ ꓜꓽ ꓟꓲꓽˍ ꓟ ꓖꓳ ꓟ ꓠꓬ ꓠꓬꓲꓽ ꓢ ꓕꓶꓸ ꓟꓽ ꓖꓪ ꓡꓯ꓾ ꓠꓬꓲꓽ ꓢ ꓘꓶꓽ ꓟꓽ ꓠꓬꓲꓽ ꓘꓶꓽ ꓢ ꓘꓶꓽ ꓖꓪꓽ ꓪꓴꓸ ꓙꓳ ꓖꓴ ꓥ ꓖꓳ ꓡꓯ꓿ ꓮ ꓕꓱ ꓠꓬꓲ ꓢ-ꓓꓯ ꓑꓳꓽ ꓧꓪꓹ ꓘꓶꓽ ꓕꓱ ꓟ ꓠꓬ ꓬꓲ-ꓪ ꓔꓯ ꓮ ꓡꓲ ꓒꓬꓱꓼ ꓡ꓿ ꓮꓽ ꓘꓶꓸ ꓠ ꓠꓹ ꓢ ꓟ ꓑꓳꓽ ꓧꓪꓹ ꓑ ꓦ ꓖꓶ꓿ ꓬꓲ ꓮ ꓡꓲ ꓐꓰ ꓑ ꓤ ꓐꓯ ꓠꓬ ꓪꓴ-ꓢ ꓐꓯˍ ꓟ ꓠꓬ ꓟꓽ ꓫꓵ ꓡꓯ ꓐꓯ ꓫꓵ ꓥ꓿ ꓬꓲ ꓮ ꓡꓲ ꓗ ꓐꓯ ꓠꓬ ꓪꓴ-ꓢ ꓐꓰ ꓕꓲ ꓡꓰ ꓕꓱ ꓟ ꓜꓽ ꓗꓷ ꓠꓬ ꓟꓬ ꓢꓲꓽ ꓒꓴ ꓡ ꓢꓲ ꓪꓴ-ꓢ ꓐꓰ ꓕꓲ ꓡꓰ ꓗꓷ ꓟ ꓔꓯ ꓪꓴ-ꓢ ꓟꓬ ꓑꓬ ꓟ ꓑꓶꓸ ꓓꓴ ꓕꓽ ꓜꓽ ꓐꓯˍ ꓟ ꓥ ꓡꓯ ꓕꓱ ꓡꓱ ꓐꓯ ꓖꓶ ꓙꓳ ꓥ꓿ ꓖꓳ ꓟ ꓔꓯ ꓠꓬ ꓬꓲ-ꓪ ꓡꓰ ꓮꓸ ꓫꓵ ꓑ ꓖꓳ ꓣꓴ ꓢꓲ ꓮꓽ ꓞꓲ ꓞꓲ ꓥꓳ ꓐꓯˍ ꓟ ꓜꓽ ꓖꓳ ꓪꓴ-ꓢ ꓐꓯ ꓘꓶꓽ ꓖꓳ ꓟ ꓔꓯ ꓬꓲ ꓟꓽ ꓠ ꓠꓹ ꓖꓳ꓿ ꓖꓳ ꓡꓱ ꓠꓬꓲ ꓬꓲ ꓔꓯ ꓢꓲ ꓣꓴ ꓔ ꓟ ꓠꓬꓲꓽ ꓟ ꓟ ꓖꓳ ꓟ ꓠꓬ ꓮ ꓡꓲ ꓒꓬꓱꓼ ꓢꓷꓸ ꓠꓲꓹ ꓟꓬ ꓢꓲꓽ ꓒꓴ ꓡ ꓟ ꓖꓳ ꓕꓲ ꓟ ꓟ ꓔꓯ ꓢꓲ ꓖꓳ ꓐꓯˍ ꓟ ꓔꓯ ꓡꓳꓸ ꓟꓳˍ ꓡꓳ꓿ ꓖꓳ ꓡꓱ ꓠꓬꓲ ꓞꓳ ꓤ ꓔꓯ ꓪꓴ-ꓢ ꓚꓰꓼ ꓔ ꓥ ꓟꓲ ꓬꓲ ꓪꓽ ꓛꓬ ꓡꓰꓳ꓿ ꓛꓬ ꓡꓰ ꓗꓸ ꓠꓯꓸ ꓬꓲ ꓤ ꓖꓴ ꓔꓯ ꓟꓲ ꓖꓶ ꓙꓽ ꓖꓳ꓿ ꓬꓲ ꓪꓽ ꓠꓬꓲꓽ ꓣꓳ ꓝꓴꓲ ꓙꓳ ꓡꓰꓳ꓿ ꓮꓽ ꓢꓳ ꓪꓴ-ꓢ ꓡꓰ ꓐꓰ ꓐꓬꓱꓼ ꓡꓱꓼ ꓟ ꓬꓲ ꓒꓬꓱꓽ ꓑꓶꓸ ꓡꓰꓳ꓿ ꓪꓴ-ꓢ ꓡꓰ ꓐꓰ ꓬꓲ ꓒꓬꓱꓽ ꓑꓶꓸ ꓡꓰꓳ꓿ ꓪꓴ-ꓢ ꓡꓲ ꓐꓰ ꓗꓹ ꓟ ꓬꓲ ꓒꓬꓱꓽ ꓖꓳ ꓟ ꓠꓬ ꓑꓶꓸ ꓡꓰ ꓢꓲ ꓞꓳ ꓤ ꓖꓳ ꓓꓱ ꓒꓬꓱꓼ ꓡꓳ꓿ ꓙꓬꓽ ꓡꓯꓽ ꓟꓳ ꓒꓬꓱꓼ ꓡꓳ꓿ ꓖꓳ ꓡꓱ ꓠꓬ ꓪꓴ-ꓢ ꓔꓯ ꓫꓸ ꓔꓳ ꓟ ꓑꓶꓸ ꓓꓴ ꓚꓳ ꓙꓳ꓿ ꓪꓴ-ꓢ ꓡ ꓥꓳ ꓐꓯ ꓐꓴ ꓠꓬꓲ ꓢꓲ ꓒꓬꓱ ꓗꓪ ꓛꓲ ꓑꓬ ꓪꓴ-ꓢ ꓮꓽ ꓟꓬꓹ ꓧꓪꓸ ꓘꓴˍ ꓣꓳ꓿ ꓮ ꓓꓯꓳ ꓪ ꓡꓰ ꓗꓪ ꓔꓬ ꓡ ꓮꓽ ꓟꓬꓹ ꓧꓪꓸ ꓘꓴˍ ꓟꓲ ꓡ ꓶ ꓠꓬꓲ ꓧꓪ ꓟꓽ ꓟꓶ꓿ ꓬꓲ ꓟꓶ ꓕꓲ ꓧꓪ ꓟ ꓬꓲ ꓘꓴ ꓠꓬꓲ ꓘꓴ ꓠꓬꓲ ꓗꓷ ꓕꓯ ꓠꓬ ꓬꓲ ꓜꓲꓻ ꓐꓰ ꓘꓴ ꓔꓬ ꓡ ꓣꓳ꓿ ꓖꓳ ꓕꓯ ꓟꓳꓻ ꓪ ꓡꓰ ꓐꓯ ꓮ ꓓꓯ ꓠꓴ ꓡꓰ ꓪ ꓔꓬ ꓢꓲ ꓒꓴ ꓗꓪ ꓔꓬ ꓡꓳ꓿ ꓮ ꓡꓲ ꓗꓷ ꓠꓬꓲ ꓔꓬ ꓳ ꓠꓴ ꓡꓰ ꓖꓶ ꓡ ꓟ ꓤ ꓟꓶ ꓤ ꓥꓪ ꓔꓯ ꓢꓲ ꓢꓲ ꓗꓶꓸ ꓖꓶ ꓜꓽ ꓡ ꓠꓬꓲ ꓥꓪ ꓜꓽ ꓖꓳ꓿ ꓖꓳ ꓡꓱ ꓠꓬꓲ ꓬꓲ ꓪꓽ ꓪꓴ-ꓢ ꓔꓯ ꓛꓰꓻ ꓑꓬ ꓟ ꓠꓬ ꓮꓸ ꓫꓵ ꓥ꓾ ꓪꓴ-ꓢ ꓡꓰ ꓮꓽ ꓟꓬꓹ ꓧꓪꓸ ꓘꓴ ꓝꓴꓲ ꓡ ꓖ ꓥ ꓟꓲ ꓟꓽ ꓬꓲꓼ ꓡ ꓣꓳ꓿ ꓪꓴ-ꓢ ꓔꓯ ꓫꓸ ꓔꓳ ꓟ ꓑꓶꓸ ꓓꓴ ꓛꓰꓻ ꓑꓬ ꓡꓳ ꓕꓱ ꓡꓱ ꓐꓯˍ ꓥ꓿ ꓮ ꓕꓯ ꓠꓬ ꓣꓳ ꓟꓲ ꓠꓯ ꓞꓳ ꓤ ꓔꓯ ꓪꓴ-ꓢ ꓠꓲꓹ ꓠꓵˍ ꓟ ꓠꓬ ꓚꓰꓼ ꓢꓲ ꓬꓲ ꓓꓰ ꓐꓱ ꓗꓪ ꓔꓬ ꓝꓲˍ ꓡꓳ꓿ ꓬꓲ ꓐꓰ ꓕꓲ ꓡꓰ ꓙꓻ ꓡꓯꓽ ꓘꓳ ꓡ ꓠꓹ ꓟ ꓬꓲ ꓒꓬꓱꓽ ꓔꓯ ꓫꓱꓸ ꓝꓲ ꓠꓹ ꓟ ꓥ ꓡꓳ ꓕꓱ ꓡꓱ ꓐꓰ ꓡꓳꓸ ꓟꓳˍ ꓡꓳ ꓥ꓿ ꓖꓳ ꓕꓯ ꓕꓲ ꓟ ꓠꓬ ꓒ ꓪꓴꓸ ꓕꓲ ꓟ ꓪꓴ-ꓢ ꓣꓳ ꓔꓯ ꓠꓲꓹ ꓠꓵˍ ꓟ꓿ ꓮ ꓟꓶ ꓠꓬ ꓠꓲꓽ ꓟ ꓕꓲ ꓟ ꓠꓬ ꓮꓸ ꓫꓵ ꓡꓳꓸ ꓟꓳˍ ꓡꓳ ꓐꓯ ꓠꓬ ꓟꓲ ꓠꓯ ꓞꓳ ꓤ ꓕꓱ ꓟ ꓠꓬ ꓝꓴꓲ ꓙꓳ ꓡꓰ ꓗꓷ ꓗꓸ ꓠꓯꓸ ꓠꓬ ꓪꓴ-ꓢ ꓔꓯ ꓧꓪ ꓢꓴ ꓟꓽ ꓙꓳ ꓗꓷ ꓡꓰꓳ꓿ ꓮ ꓡꓲ ꓪꓴ-ꓢ ꓔꓯ ꓧꓪ ꓢꓴ ꓟꓽ ꓙꓳ ꓕꓲ ꓠꓬꓲ ꓔꓯ ꓕꓲ ꓠꓬꓲ ꓝꓴꓲ ꓙꓳ ꓕꓲ ꓠꓬꓲ ꓔꓯ ꓕꓲ ꓠꓬꓲ ꓝꓴꓲ ꓟꓬꓽ ꓡ ꓟ ꓪꓴ-ꓢ ꓔꓯ ꓧꓪ ꓢꓴ ꓟꓽ ꓙꓳ ꓠꓬꓲ ꓝꓴꓲ ꓡꓰ ꓟꓬꓽ ꓡ ꓟ ꓑꓶꓸ ꓓꓴ ꓪꓴ-ꓢ ꓡꓰ ꓬꓰ ꓟꓲ ꓠꓯ ꓕꓱ ꓟ ꓗꓪ ꓕꓲ ꓧꓪ ꓢꓲꓽ ꓫꓬ ꓡꓰ ꓠꓹ ꓟ ꓐꓱ ꓶ꓾ ꓕꓲ ꓧꓪ ꓞꓲꓽ ꓠꓹ ꓟ ꓐꓱ ꓶ꓾ ꓬꓲ ꓚꓰꓼ ꓔ ꓟ ꓞꓳ ꓤ ꓕꓱ ꓟ ꓔꓯ ꓟꓽ ꓧ ꓟ ꓞꓳ ꓤ ꓮꓽ ꓙꓵ ꓔꓯ ꓟꓶꓽ ꓡꓰ ꓝꓲ ꓠꓹ ꓟ ꓐꓱ ꓶ ꓪꓴ-ꓢ ꓚꓴꓽ ꓬꓲꓹ ꓓꓶꓽ ꓖꓳ ꓙꓳ ꓥ꓿ ꓖꓳ ꓡꓱ ꓥ ꓟꓲ ꓕꓱ ꓔꓳ ꓪ ꓪꓴ-ꓢ ꓔꓯ ꓧꓪ ꓢꓴ ꓡ ꓞꓳ ꓕꓲ ꓣꓳ ꓙꓳ ꓪꓴ-ꓢ ꓔꓯ ꓕꓯ ꓟꓲ ꓙꓻ ꓡꓯꓽ ꓘꓳ ꓔꓬ ꓟ ꓕꓲ ꓣꓳ ꓙꓳ ꓙꓳ꓿ ꓖꓳ ꓟ ꓠꓬ ꓮꓽ ꓟ ꓥ ꓐꓯ ꓠꓳꓽ ꓪ ꓥ ꓙꓳ ꓥ꓿ ꓠꓳꓽ ꓪ ꓖꓳ ꓡꓱ ꓠꓬ ꓬꓲ ꓚꓰ ꓬꓲ ꓪꓴꓸ ꓕꓳ ꓶ 6 ꓕꓱ 6 ꓝꓲꓸ ꓗꓪ 6 ꓝꓲꓸ 7 ꓝꓲꓸ 9 ꓝꓲꓸ ꓗꓪ ꓞꓲ 7 ꓕꓱ ꓗꓪ ꓞꓲ ꓓꓯꓹ ꓥ꓿ ꓖꓳ ꓡꓱ ꓠꓬ ꓠꓳꓽ ꓪ ꓔꓯ ꓠꓬ ꓦꓲ ꓡꓲ ꓕꓲ ꓟ ꓢꓯꓼ ꓐꓯ ꓥ꓿ ꓟꓲ ꓠꓯ ꓕꓱ ꓟ ꓗꓪ ꓥꓪ ꓚꓰꓼ ꓔ ꓟ ꓞꓳ ꓤ ꓔꓯ ꓥꓪ ꓚꓰꓼ ꓗꓷ ꓟ ꓜꓽ ꓡꓰ ꓪ ꓫꓵ ꓜꓽ ꓖꓳ ꓡꓳ ꓫꓵ꓿ ꓮ ꓡꓲ ꓗꓷ ꓠꓬꓲ ꓜꓽ ꓖꓳ ꓪꓴ-ꓢ ꓔꓯ ꓧꓪ ꓢꓴ ꓟꓽ ꓙꓳ꓾ ꓥꓪ ꓔꓯ ꓪꓴꓸ ꓓꓵ ꓕꓵꓼ ꓢꓴ ꓟꓽ ꓙꓳ꓿ ꓖꓳ ꓡꓱ ꓠꓬꓲ ꓟꓲ ꓛꓬ ꓕꓱ ꓟ ꓔꓯ ꓠꓬ ꓥꓪ ꓡꓰ ꓞꓲꓽ ꓗꓷ ꓥꓳ꓿ ꓝꓮꓲ ꓠꓬ ꓟꓲ ꓛꓬ ꓞꓳ ꓤ ꓕꓱ ꓟ ꓑꓶꓸ ꓓꓴ ꓟꓲ ꓛꓬ ꓟꓲ ꓟꓽ ꓫꓬ ꓟ ꓒꓲꓼ ꓡꓳ ꓐꓯ ꓫꓵ ꓥ꓿ ꓖꓳ ꓡꓱ ꓠꓬꓲ ꓠꓴ ꓠꓬ ꓦꓲ ꓡꓲ ꓓꓽ ꓟ ꓕꓲ ꓟ ꓢꓯꓼ ꓬꓲ ꓦꓬꓼ ꓠꓬꓲ ꓠꓬ 120 ꓘꓳꓼ ꓥ꓿ ꓖꓳ ꓡꓱ ꓠꓬ ꓕꓱ ꓡꓱ ꓫꓬꓹ ꓖꓳ ꓥꓳ ꓐꓯ ꓐꓴ ꓠꓬ ꓠꓴ ꓫꓬꓹ ꓓꓳ ꓡꓰ꓾ ꓫꓬꓹ ꓓꓳ ꓡꓰ ꓕꓯ ꓠꓬ ꓡꓰ ꓐꓯ ꓞꓳ ꓤ ꓠꓬ ꓪꓴ-ꓢ ꓐꓯ ꓘꓶ ꓔꓯ ꓟꓽ ꓠ ꓠꓹ ꓡ꓿ ꓮ ꓢꓳ ꓣꓳ ꓬꓲ ꓚꓰ ꓪꓴꓸ ꓕꓳ ꓗꓪ ꓐꓯ ꓟꓲ ꓠꓬ ꓖꓳ ꓕꓯ ꓟ ꓦꓬꓼ ꓠꓬꓲ ꓗꓪ ꓠꓬ ꓟꓲꓽ ꓬꓰ ꓙꓽ ꓢ ꓟꓲ ꓟꓽ ꓙꓳ꓾ ꓟꓶꓽ ꓦ ꓟꓲ ꓟꓽ ꓡꓲ ꓢꓰꓽ ꓟꓽ ꓬꓯꓼ ꓡ ꓢꓰꓽ꓿ ꓖꓳ ꓟ ꓑꓶꓸ ꓓꓴ ꓕꓱ ꓕꓱ ꓟꓴ ꓗꓴꓸ ꓥ꓾ ꓟꓴ ꓗꓴꓸ ꓕꓱ ꓟ ꓢꓴˍ ꓟ ꓗꓪ ꓐꓰ ꓡꓳꓸ ꓞꓱꓽ ꓗꓪ ꓐꓰ ꓥ ꓕꓱ ꓟ ꓗꓪ ꓐꓰ ꓟꓲ ꓛꓬ ꓕꓱ ꓟ ꓔꓯ ꓠꓱ ꓡꓰ ꓝꓲˍ ꓥ ꓕꓱ ꓐꓯ ꓔ ꓫꓵꓽ ꓥ꓿ ꓮ ꓟꓶ ꓕꓱ ꓕꓲ ꓔꓳꓸ ꓪ ꓛꓲ ꓠꓴꓽ ꓪ ꓦꓬꓼ ꓠꓬꓲ ꓗꓪ ꓟꓲ ꓟꓶꓽ ꓦ ꓡꓲ ꓟ ꓟꓽ ꓙꓳ꓾ ꓟꓶꓽ ꓦ ꓬꓯꓼ ꓡ ꓟ ꓟꓽ ꓙꓳ꓾ ꓟꓶꓽ ꓦ ꓦ ꓡ ꓟ ꓟꓽ ꓙꓳ ꓟ ꓑꓳꓸ ꓓꓴ ꓮ ꓑ ꓠꓴꓽ ꓪ ꓐꓯˍ ꓟ ꓠꓬ ꓟꓶꓽ ꓦ ꓡꓲ ꓡ ꓥꓳ ꓥ꓿ ꓮ ꓟꓶ ꓠꓬ ꓦꓲ ꓡꓲ ꓗꓪ ꓓꓵꓽ ꓡꓯ ꓐꓯ ꓕꓯ ꓟꓽ ꓙꓵꓻ ꓙꓳ ꓥ꓿ ꓮꓸ ꓫꓵ ꓑꓶꓸ ꓓꓴ ꓧꓶꓸ ꓕꓯ ꓟꓲ ꓟꓽ ꓡꓲ ꓝꓲ ꓟ ꓑꓶꓸ ꓓꓴ ꓟꓽ ꓙꓵꓻ꓿ ꓞꓳ ꓤ ꓠꓲꓹ ꓟ ꓩꓴ ꓖꓴ ꓘꓶꓽ ꓩꓴ ꓡꓳ ꓕꓱ ꓡꓱ ꓐꓯ ꓐꓯˍ ꓟ ꓖꓳ ꓡꓱ ꓥ ꓟꓲ ꓪꓴ-ꓢ ꓡꓰ ꓐꓯˍ ꓟ ꓠꓬ ꓥ ꓠꓴ ꓪꓽ ꓥ ꓫꓬꓸ ꓫꓵꓽ ꓫꓬꓸ ꓙꓰ ꓮꓽ ꓘꓶꓸ ꓢꓲꓽ ꓫꓬ ꓟ ꓠꓬ ꓫꓬꓸ ꓫꓵꓽ ꓫꓵꓽ ꓙꓱ ꓥ꓿ ꓖꓳ ꓡꓱ ꓠꓬꓲ ꓐꓯˍ ꓟ ꓠꓬ ꓕꓲ ꓫꓵꓽ ꓟ ꓕꓲ ꓙꓱ ꓕꓲ ꓙꓱ ꓧꓳꓽ ꓓꓵ ꓡꓰ ꓐꓰ ꓫꓬꓸ ꓫꓵꓽ ꓒꓬꓼ ꓓꓵ ꓙꓰ ꓖꓴ ꓥ꓿ ꓬꓲ ꓡꓰ ꓟꓵꓽ ꓛꓲ ꓟꓵꓽ ꓖꓶ ꓕꓯ ꓪꓴ-ꓢ ꓡꓰ ꓬꓲ ꓔꓯ ꓧꓳꓽ ꓩꓴ ꓡ ꓝꓲˍ ꓡꓳ ꓥ꓿ ꓖꓳ ꓡꓱ ꓠꓬꓲ ꓟꓲ ꓛꓬ ꓕꓱ ꓟ ꓔꓯ ꓠꓬ ꓝꓮꓲ ꓕꓲ ꓧꓪ ꓪꓴ-ꓢ ꓡꓰ ꓟꓶˍ ꓖꓳ ꓥ꓿ ꓖꓳ ꓡꓱ ꓠꓬ ꓟꓲ ꓛꓬ ꓕꓱ ꓟ ꓗꓪ ꓙꓳˍ ꓟ ꓫꓬꓸ ꓫꓵꓽ ꓥ ꓕ ꓑꓳꓸ ꓒꓬꓽ ꓫꓵ ꓖꓴ꓿ ꓖꓳ ꓕꓯ ꓟ ꓦꓬꓼ ꓠꓬꓲ ꓗꓪ ꓟꓵꓽ ꓟꓽ ꓟꓶ ꓟ ꓦꓬꓼ ꓠꓬꓲ ꓗꓪ ꓫꓬꓸ ꓫꓵꓽ ꓐꓯˍ ꓟ ꓪꓽ ꓚꓲ ꓪꓴ ꓥ ꓠꓬ ꓦꓲ ꓪꓴ ꓞꓲ ꓟ ꓫꓬꓸ ꓫꓵꓽ ꓙꓳ꓿ ꓖꓳ ꓡꓱ ꓠꓬ ꓟꓲ ꓠꓯ ꓕꓱ ꓟ ꓬꓲꓼ ꓙꓳ ꓟꓶ ꓖꓶ ꓕ ꓑꓳꓸ ꓟ ꓠꓬ ꓫꓬꓸ ꓫꓵꓽ ꓖꓳ ꓙꓲꓽ ꓙꓳ ꓟ ꓠꓬ ꓟꓶꓽ ꓡꓰ ꓖꓴ꓿ ꓮ ꓡꓲ ꓗꓹ ꓐꓯ ꓠꓬ ꓦꓲ ꓡꓲ ꓗꓪ ꓟꓽ ꓬꓲ ꓫꓵꓸ ꓦꓲ ꓡꓲ ꓗꓪ ꓟꓽ ꓔꓯꓹ ꓧꓳꓽ ꓖꓶ ꓡ ꓗꓹ꓿ ꓦꓲ ꓡꓲ ꓪꓽ ꓦ ꓗꓷ ꓟꓽ ꓙꓲ ꓡ ꓗꓹ꓿ ꓫꓬꓸ ꓫꓵꓽ ꓖꓳ ꓟ ꓪꓽ ꓕꓲ ꓓꓽ ꓟ ꓪꓴ ꓞꓲ ꓟ ꓫꓬꓸ ꓫꓵꓽ ꓙꓳ ꓙꓳ ꓥ꓿ ꓖꓳ ꓡꓱ ꓠꓬꓲ ꓖꓳ ꓟ ꓠꓬ ꓟꓶꓽ ꓡꓰ ꓖꓴ ꓙꓳ ꓥ꓿ ꓠꓴ ꓪꓽ ꓦꓲ ꓡꓲ ꓗꓪ ꓓꓯꓹ ꓟ ꓫꓬꓸ ꓫꓵꓽ ꓡꓰ ꓙꓲ ꓡꓰꓳ ꓐꓯˍ ꓟ ꓣꓳ ꓔꓱꓹ ꓡꓳꓸ ꓟꓳˍ ꓥ꓿ ꓖꓳ ꓠꓬ ꓐꓯ ꓠꓲꓹ ꓫꓵˍ ꓟ ꓫꓬꓸ ꓫꓵꓽ ꓥ꓿ ꓞꓳ ꓤ ꓠꓬ ꓪꓴ-ꓢ ꓔꓯ ꓠꓲꓹ ꓠꓵ ꓢꓲ ꓠꓬꓲ ꓕꓲ ꓚ ꓡꓰ ꓕꓲ ꓚ ꓗꓪ ꓮ ꓡꓲ ꓐꓰ ꓟꓲ ꓠꓯ ꓞꓳ ꓤ ꓥꓶˍ ꓟ ꓬꓰˍ ꓥ ꓟꓲ ꓮ ꓡꓲ ꓐꓰ ꓪꓴ-ꓢ ꓔꓯ ꓠꓲꓹ ꓠꓵˍ ꓟ ꓪꓴ-ꓢ ꓬꓲ ꓞꓳ ꓤ ꓔꓯ ꓮ ꓡꓲ ꓐꓰ ꓠꓲꓹ ꓠꓵˍ ꓟ ꓬꓲ ꓒꓬꓱꓽ ꓟꓳꓸ ꓖꓶ ꓔꓬ ꓡꓳ ꓕꓱ ꓡꓱ ꓐꓰ ꓡꓳꓸ ꓟꓳˍ ꓡꓳ ꓥ꓿ ꓕꓱ ꓟ ꓠꓬ ꓣꓳ ꓡꓳꓸ ꓟꓳˍ ꓟ ꓗꓪ ꓡꓰ ꓠꓬ ꓢ ꓟ ꓕꓲ ꓟ ꓠꓬ ꓣꓳ ꓮꓸ ꓫꓵ ꓝꓮꓲ ꓮꓸ ꓫꓵ ꓡꓳꓸ ꓟꓳˍ ꓐꓯ ꓠꓬ ꓪꓴ-ꓢ ꓕꓱ ꓟ ꓞꓳ ꓤ ꓔꓯ ꓧꓪ ꓡ꓿ ꓖꓳ ꓡꓱ ꓥ ꓟꓲ ꓞꓳ ꓤ ꓠꓬ ꓪꓴ-ꓢ ꓔꓯ ꓧꓪ ꓟꓽ ꓗꓴꓸ꓿ ꓧꓪ ꓟꓽ ꓗꓴꓸ ꓟ ꓑꓶꓸ ꓓꓴ ꓪꓴ-ꓢ ꓠꓬ ꓡꓯꓽ ꓫꓵ ꓕꓯꓽ ꓫꓵ ꓕꓱ ꓡꓱ ꓧꓪ꓿ ꓧꓪ ꓡ ꓕꓯ ꓠꓬ ꓗꓪ ꓪꓴ-ꓣ ꓟꓵꓽ ꓗꓪ ꓔꓬ ꓟ ꓮ-ꓐ-ꓡ-ꓦ ꓕꓲ ꓣꓳ ꓙꓳ ꓡꓳ꓿ ꓮ-ꓐ-ꓡ-ꓦ ꓕꓱ ꓟ ꓠꓬꓲ ꓟꓲꓽ ꓟꓲ ꓢꓲ ꓔꓯ ꓦ ꓡꓱ ꓢꓴ ꓥ ꓣꓳ꓿ ꓟꓶꓽ ꓞ ꓢꓲ ꓔꓯ ꓦ ꓡꓱ ꓢꓴ ꓥ ꓣꓳ꓿ ꓢꓲ ꓐꓯˍ ꓟ ꓠꓬ ꓪꓴ-ꓢ ꓐꓯ ꓫꓵ꓿ ꓮꓽ ꓞꓲ ꓞꓲꓼ ꓐꓯ ꓠꓬ ꓟꓶꓽ ꓞ ꓠꓯ ꓟ ꓔꓯ ꓚꓰꓼ ꓢꓴ ꓠꓬ ꓪꓴ-ꓢ ꓥ ꓡꓳ ꓥ꓿ ꓖꓳ ꓡꓱ ꓠꓬꓲ ꓬꓲ ꓪꓽ ꓠꓬ ꓟꓶꓽ ꓞ ꓢꓲ ꓟꓲꓽ ꓟꓲ ꓢꓲ ꓐꓯˍ ꓟ ꓙꓳ ꓫꓵ꓿ ꓠꓱ ꓟ ꓔꓯ ꓦ ꓡꓱ ꓢꓴ ꓥ ꓣꓳ꓿ ꓖꓳ ꓗꓸ ꓠꓯꓸ ꓠꓬ ꓩꓴ ꓤ ꓑꓱꓹ ꓢꓲ ꓠꓬꓲ ꓪꓴꓸ ꓓꓵ ꓕꓱꓼ ꓢꓴ ꓥ꓿ ꓖꓳ ꓡꓱ ꓠꓬꓲ ꓮ-ꓐ-ꓡ-ꓦ ꓔꓯ ꓘꓴꓻ ꓟ ꓪꓴ-ꓢ꓾ ꓮ-ꓐ-ꓡ-ꓦ ꓥ꓾ ꓮ ꓟꓶ ꓠꓴ ꓒ ꓠꓴ ꓟ ꓔꓯ ꓐꓰ ꓓꓳ ꓡꓯ ꓥ꓿ ꓥꓪ ꓠꓴ ꓔꓯ ꓟꓵꓽ ꓟꓳꓸ ꓖꓶˍ ꓟ ꓟꓵꓽ ꓗꓪ ꓙꓰ꓿ ꓥꓪ ꓠꓴ ꓞꓲꓼ ꓡꓯꓼ ꓔꓯ ꓠꓬ ꓟꓲ ꓛꓬ ꓗꓪ ꓟ ꓧꓶꓽ ꓚꓲˍ ꓡꓰ ꓐꓰ ꓟꓴꓽ ꓗꓪ ꓗꓪ ꓟ ꓗꓴ ꓤ ꓡꓰ ꓐꓰ ꓟꓬꓽ ꓡ ꓝꓲˍ ꓥꓳ ꓕꓱ ꓐꓯ ꓥ꓿ ꓖꓳ ꓡꓱ ꓠꓬꓲ ꓮ-ꓐ-ꓡ-ꓦ ꓠꓬ ꓟꓽ ꓓꓵꓽ ꓙꓽ ꓟꓬꓽ ꓟꓬꓽ ꓡ ꓖꓳ ꓣꓳ꓿ ꓟꓽ ꓓꓵꓽ ꓙꓽ ꓟꓬꓽ ꓟꓬꓽ ꓡ ꓖꓳ ꓣꓳ꓿ ꓗꓷ ꓡꓰ ꓠꓬ ꓣꓳ ꓞꓳ ꓤ ꓮ ꓟꓶ ꓢ ꓣꓳ ꓔꓯ ꓐꓯ ꓥꓳ ꓐꓯ ꓐꓷ ꓠꓬ ꓮ ꓔꓯ ꓓꓵꓽ ꓙꓽ ꓠꓬꓲ ꓪ ꓥ ꓥ꓿ ꓮ ꓟꓶ ꓕꓳ ꓐꓯ ꓐꓷ ꓠꓬ ꓔꓯ ꓑꓰꓽ ꓐꓯ ꓠꓬ ꓮ ꓟꓶ ꓠꓬ ꓣꓳ ꓟ ꓝꓲ ꓟꓵꓽ ꓗꓪ ꓘꓶꓸ ꓢꓲ ꓡꓯꓽ ꓘꓳ ꓔꓬ ꓘꓶꓸ ꓘꓶꓻ ꓡꓶꓽ ꓔꓬ ꓕꓱ ꓣꓳ ꓐꓶ ꓬꓰ ꓟꓵꓽ ꓕ ꓑꓳꓸ ꓡꓰ ꓔꓲ ꓢꓲ ꓡꓬ ꓥ꓿ ꓚ ꓟ ꓝꓲ ꓟꓵꓽ ꓗꓪ ꓠꓬ ꓘꓶꓸ ꓘꓶꓻ ꓡꓶꓽ ꓔꓬ꓿ ꓖꓳ ꓡꓱ ꓠꓬ ꓟ ꓝꓲ ꓟꓵꓽ ꓗꓪ ꓔꓬ ꓟ ꓡ ꓞꓳ ꓕꓲ ꓮꓽ ꓘꓶꓸ ꓢꓴ ꓝꓴꓲ ꓔꓬ ꓟ ꓔꓯ ꓥ ꓥꓪ ꓠꓴ ꓪꓽ ꓔꓯ ꓟꓵꓽ ꓕꓲ ꓟꓵꓽ ꓖꓶˍ ꓠꓬꓲ ꓥ ꓥꓪ ꓗꓸ ꓠꓯꓸ ꓖꓼ ꓞꓳ ꓡꓯ ꓐꓯ ꓕꓯ ꓠꓬ ꓟꓬ ꓢꓲꓽ ꓟꓽ ꓟꓳꓻ ꓠꓬ ꓡ ꓟꓽ ꓑꓶꓸ ꓡꓯ ꓢꓴ ꓥ ꓠꓴ ꓟꓳꓸ ꓖꓶˍ ꓟ ꓟꓵꓽ ꓠꓬ ꓮ ꓡꓲ ꓫꓵꓽ ꓥ ꓐꓯˍ ꓟ ꓔꓲ ꓗꓳꓸ ꓡ ꓟ ꓗꓪ 2000 ꓘꓳꓼ 24 ꓥꓪ 6 ꓘꓳꓼ ꓕꓯ ꓕꓲ ꓕꓯ ꓮ ꓟꓶ ꓕꓱ ꓣꓳ ꓘꓹ ꓡ ꓕꓲ ꓜꓴ ꓡ ꓟ ꓥ꓿ ꓕꓲ ꓕꓲ ꓜꓴ ꓡ ꓟ ꓠꓱꓸ ꓗꓳ ꓗꓽ ꓗꓪ ꓐꓰ ꓕꓲ ꓜꓴ ꓡ ꓖꓶ ꓫꓵ꓿ ꓖꓳ ꓟ ꓠꓬ ꓧꓶꓽ ꓒ ꓔꓯ ꓬꓲ ꓜꓲ ꓑꓲ ꓗꓶꓸ ꓔ ꓡ ꓟ ꓡꓲ ꓢꓴ ꓦꓶ ꓟꓬ ꓕꓲ ꓜꓴ ꓡ ꓖꓶ ꓫꓵ꓿ ꓕꓱ ꓑꓲ ꓡꓳ ꓗꓸ ꓠꓯꓸ ꓫꓵ ꓗꓪ ꓥ ꓬꓰ ꓑ ꓗꓸ ꓗꓳ ꓐ ꓢꓲ ꓗꓪ ꓥ ꓪ ꓟꓶ ꓕꓸ ꓐꓯ ꓗꓪ ꓕꓲ ꓗꓷ ꓪ ꓡꓲ ꓢꓴ ꓮꓽ ꓟꓬꓹ ꓖꓳ ꓩꓴ ꓡ ꓖꓶ ꓫꓵ꓿ ꓖꓳ ꓡꓱ ꓠꓬ ꓧꓶꓽ ꓒ ꓖꓳ ꓩꓴ ꓡ ꓖꓶ꓿ ꓖꓪ ꓑꓲ ꓕꓯ ꓠꓬ ꓥꓪ ꓠꓴꓽ ꓔꓯ ꓬꓲ ꓪꓽ ꓘꓴ ꓖꓶ ꓡꓯ ꓐꓯ ꓟ ꓠꓬ ꓬꓲ ꓢꓯꓸ ꓬꓲꓼ ꓡ ꓑꓮꓲ ꓬꓰ ꓐꓯ ꓟ ꓑꓶꓸ ꓓꓴ ꓖꓳ ꓓꓱ ꓔꓲ ꓠꓬꓲ ꓢꓴ ꓐꓯ ꓟ ꓑꓶꓸ ꓓꓴ ꓥꓪ ꓠꓴꓽ ꓙꓲ ꓖꓶ ꓕꓯ ꓬꓲ ꓔꓯ ꓠ ꓠꓬꓲ ꓖꓶ ꓡꓰ ꓐꓯ ꓐꓯ ꓠꓬ ꓠꓴ ꓪꓽ ꓕꓳ ꓛꓲ ꓡ ꓟ ꓠꓬ ꓡꓰ ꓐꓰ ꓛꓲ ꓡ ꓐꓯ ꓠꓬ ꓕꓱ ꓐꓯ ꓡ ꓣꓳ꓿ ꓬꓲ ꓧꓪ ꓒ ꓖꓳ ꓟ ꓧꓶꓽ ꓒ ꓬꓲ ꓧꓪ ꓒ ꓖꓳ ꓟ ꓠꓴ ꓪꓽ ꓙꓳ ꓙꓰ ꓙꓳ ꓪ ꓙꓰ ꓖꓳ ꓥꓳ ꓐꓯ ꓑꓳ ꓠꓬ ꓡꓳ ꓙꓰ ꓪ ꓐꓯ ꓔꓯ ꓠꓴ ꓪꓽ ꓔꓯ ꓠꓬ ꓓꓲ ꓟꓲ ꓧꓶ ꓮꓽ ꓟ ꓟꓬ ꓛꓲ ꓬꓲꓻ ꓘꓪ ꓠꓬ ꓖꓳ ꓟꓬ ꓖꓶ ꓪ ꓟ ꓮ ꓝꓮꓲ ꓠꓬ ꓝꓮꓲ ꓕꓲ ꓫꓵꓽ ꓗꓷ ꓟ ꓠꓬ ꓫꓵꓽ ꓥ ꓦꓲ ꓐꓯ ꓟ ꓠꓬ ꓕꓲ ꓢꓲꓽ ꓕꓲ ꓢꓲꓽ ꓐꓬꓱꓼ ꓡꓱꓼ ꓡꓱ ꓫꓬ ꓔꓯ ꓮ ꓡꓲ ꓕꓲ ꓢꓲꓽ ꓟ ꓔꓯ ꓠꓬꓲ ꓫꓬ ꓦꓶ ꓔꓬ ꓐꓯ ꓫꓵꓽ ꓥ꓿ ꓖꓳ ꓡꓱ ꓐꓯ ꓟ ꓑꓳꓸ ꓓꓴ ꓡ ꓶ ꓙꓳ ꓥ꓿ ꓖꓶ ꓠꓬ ꓕ ꓑꓰ ꓡ ꓠꓴ ꓡ ꓞꓳ ꓕꓲ ꓦꓲ ꓗꓶꓸ ꓟꓶ ꓘꓪ ꓥꓳ ꓐꓯ ꓐꓷ ꓠꓬ ꓕꓲ ꓣꓳ ꓟ ꓔꓯ ꓒꓴ 2000 2000 ꓡꓰ ꓖꓶ ꓫꓵꓽ ꓥ꓿ ꓧꓶꓽ ꓒ ꓒꓴ ꓥ ꓟꓲ ꓢꓲ ꓕꓯ ꓒꓴ ꓥ ꓟꓲ ꓢꓲ 2000 ꓡꓰ ꓖꓶ ꓡ ꓣꓳ꓿ ꓖꓳ ꓐꓯ ꓕꓲ ꓕꓽ ꓔꓯ ꓧꓳꓽ ꓟ ꓧꓶ ꓢꓴ ꓝꓴꓲ ꓢ ꓡꓰ ꓮ ꓡꓲ ꓬꓲ ꓟ ꓠꓹ ꓟꓲꓽ ꓬꓰ ꓙꓽ ꓖꓴ ꓟꓽ ꓙꓳ꓿ ꓬꓲ ꓪꓽ ꓔꓯ ꓪꓽ ꓟꓳꓻ ꓠ ꓗꓹ ꓬꓲ ꓪꓽ ꓔꓯ ꓟꓳꓻ ꓠꓬꓲ ꓟꓲ ꓛꓬ ꓘꓳ ꓕꓲ ꓘꓳ ꓓꓵꓽ ꓟ ꓠꓬꓲ ꓒꓴ 10 ꓐꓽ ꓡꓰ ꓖꓶ ꓡ ꓣꓳ꓿ ꓟꓲ ꓛꓬ ꓘꓳ ꓖꓶ ꓟꓲ ꓛꓬ ꓘꓳ ꓓꓵꓽ ꓟ ꓖꓳ ꓟ ꓦꓶ ꓮ ꓖꓳ ꓮ ꓕꓽ ꓮ ꓞꓳ ꓒꓬꓼ ꓣꓳ ꓪꓴꓽ ꓪꓴꓽ ꓪ ꓬꓲ ꓪꓴꓽ ꓖꓶ ꓡ ꓣꓳ꓿ ꓖꓶ ꓦꓶ ꓕꓱ ꓠꓴ ꓓꓵꓽ ꓔ ꓟ ꓖꓳ ꓟ ꓬꓲ ꓒꓴ ꓖꓳ ꓟ ꓢꓪꓸ ꓓꓰ ꓬꓰ ꓣꓳ ꓥ꓿ ꓖꓳ ꓡꓱ ꓕꓯ ꓠꓬ ꓜꓽ ꓓꓴ ꓟꓽ ꓙꓳ ꓕꓯ ꓠꓴ ꓚꓪꓽ ꓬꓲꓼ ꓙꓰ ꓠꓴ ꓬꓲ ꓫꓵꓻ ꓧꓪ ꓡꓰ ꓗꓷ ꓥꓳ ꓡꓯ ꓗꓷ ꓗꓷ ꓠꓬꓲ ꓐꓯ ꓕꓽ ꓗꓷ ꓔꓬ ꓡꓳ ꓖꓳ ꓐꓯ ꓜꓳꓽ ꓡꓯꓽ ꓘꓳ ꓠ ꓛꓲ ꓥꓪ ꓜꓳꓽ ꓐꓳ ꓥꓳ꓿ ꓓꓶꓽ ꓡꓯꓽ ꓘꓳ ꓠ ꓛꓲ ꓮ ꓘꓶꓸ ꓐꓯ ꓡꓯꓽ ꓘꓳ ꓜꓳꓽ ꓮ ꓡꓲ ꓗꓹ ꓠꓬꓲ ꓥꓪ ꓔꓯ ꓗꓶꓸ ꓠꓴ ꓕꓱ ꓡꓱ ꓗꓶꓸ ꓟ ꓠꓴ ꓕ ꓐꓯ ꓟ ꓗ ꓡ ꓗꓷ ꓮꓸ ꓫꓵꓹ ꓟꓽ ꓥ꓿ ꓡꓲ ꓛꓲ ꓟꓬꓱ ꓗꓪ ꓢꓲ ꓠꓬ ꓟꓬꓱ ꓗꓪ ꓖꓳ ꓗꓷ ꓡ ꓗꓷ ꓣꓳ ꓑꓱꓸ ꓠ ꓣꓳ ꓑꓱꓸ ꓘꓳꓼ ꓜꓽ ꓓꓴ ꓠ ꓜꓽ ꓓꓴ ꓟꓽ ꓜꓳ꓿ ꓕꓱ ꓟ ꓡꓯ ꓠꓬ ꓫꓵꓽ ꓥ ꓬꓲ ꓪꓽ ꓗꓶꓸ ꓕ ꓔꓯ ꓡꓰ ꓟꓵꓽ ꓩꓴ ꓚꓬ ꓡ ꓞꓳ ꓟꓬꓽ ꓡ ꓝꓲ ꓠꓹ ꓟ ꓖꓳ ꓡꓱ ꓬꓰ ꓫꓵꓽ ꓖꓶ ꓕ ꓡ ꓞꓳ ꓕ ꓔꓯ ꓛꓲ ꓗꓪ ꓟ ꓠꓴ ꓙꓰ ꓗꓶꓸ ꓡꓰ ꓫꓵꓽ ꓥ꓿ ꓮ ꓕꓲ ꓐꓯ ꓟꓸ ꓖꓶ ꓡ ꓥ꓿ ꓮ ꓕꓲ ꓥꓪ ꓐꓯ ꓠꓬꓲ ꓫꓬ ꓟ ꓠꓬ ꓮ-ꓐ-ꓡ-ꓦ ꓔꓯ ꓟꓲ ꓠꓲꓸ ꓟꓲ ꓣꓳ ꓔꓯ ꓥ ꓟꓲ ꓟꓵꓽ ꓕꓲ ꓟ ꓟꓳꓸ ꓖꓶ ꓥꓳ ꓐꓯ ꓐꓷ ꓠꓬ ꓣꓳ ꓟꓬ ꓢꓲꓽ ꓟꓽ ꓟꓳꓻ ꓣꓳ ꓟꓽ ꓑ ꓙꓽ ꓚꓳ ꓐꓯ ꓟ ꓣꓳ ꓟꓽ ꓙꓵ ꓥ꓿ ꓖꓳ ꓡꓱ ꓥ ꓘꓶ ꓮ-ꓐ-ꓡ-ꓦ ꓕꓱ ꓟ ꓠꓬ ꓬꓲ ꓙꓵꓻ ꓠꓲꓹ ꓜꓳꓽˍ ꓟ ꓑꓶꓸ ꓓꓴ ꓪꓴ-ꓢ ꓠꓬ ꓮꓸ ꓫꓵˍ ꓟꓲ ꓖꓶ ꓐ ꓡ ꓥꓳ ꓐꓯˍ ꓟ ꓢꓷꓸˍ ꓟ ꓑꓶꓸ ꓓꓴ ꓡꓽ ꓶꓻ ꓣꓳ ꓥ꓿ ꓡꓽ ꓖꓳ ꓐꓯ ꓬꓲ ꓞꓲꓼ ꓡꓯꓹ ꓤ ꓗꓪ ꓐꓰ ꓥ꓿ ꓬꓲ ꓔꓯ ꓬꓲ-ꓢ ꓕꓲ ꓣꓳ ꓦꓵꓻ ꓝꓲ ꓥ ꓠꓬꓲꓸ ꓠꓬꓲ ꓐꓯ ꓥꓳ꓿ ꓬꓲ-ꓢ ꓗꓪ ꓐꓰ ꓤ ꓠꓬꓲꓽ ꓫꓵꓸ ꓦꓵꓻ ꓡꓯ ꓬꓲ-ꓢꓳꓼ ꓐꓰ ꓬ-ꓗꓴ ꓥ꓿ ꓖꓳ ꓡꓱ ꓠꓬ ꓕꓱ ꓠꓬꓲꓽ ꓫꓵꓸ ꓟ ꓗꓪ ꓐꓰ ꓞꓲ ꓤ ꓡꓯꓹ ꓤ ꓟꓬꓽ ꓡ ꓟ ꓞꓲ ꓤ ꓡꓯꓹ ꓤ ꓟꓬꓽ ꓡ ꓟ ꓬ-ꓗꓴ ꓕꓲ ꓞꓲꓼ ꓣꓳ ꓟ ꓗꓪ ꓐꓰ 12 ꓣꓳ ꓙꓳ ꓡꓳ ꓤ꓾ 12 ꓣꓳ ꓟ ꓗꓪ ꓐꓰ 12 ꓪꓳꓼ ꓒꓬꓱꓼ ꓡ ꓟꓽ ꓥ꓿ ꓮ ꓕꓯ ꓠꓬꓲ ꓕꓱ 12 ꓪꓳꓼ ꓟ ꓗꓪ ꓐꓰ ꓝꓮꓲ ꓕꓲ ꓧꓪꓹ ꓪꓴ-ꓢ ꓡꓰ ꓞꓳ ꓤ ꓔꓯ ꓡꓰ ꓐꓰ ꓠꓲꓹ ꓠꓵ ꓐꓯ ꓟ ꓞꓳ ꓤ ꓐꓰ ꓕꓲ ꓪꓽ ꓔꓬ ꓡ ꓠꓹ ꓟ ꓗꓴꓸ ꓬꓲ ꓓꓵ ꓐꓱ ꓗꓪ ꓟ ꓫꓱ ꓫꓱ ꓔꓬ ꓡ ꓠꓹ ꓟ ꓐꓱ ꓶ ꓬꓲ ꓚꓰ ꓬꓰ ꓥꓳ ꓡꓯ ꓥ꓿ ꓮ ꓡꓲ ꓠꓬ ꓬꓲ-ꓢꓷ-ꓡꓰ ꓡ ꓞꓳ ꓐꓴ ꓬꓲ-ꓙꓲ ꓟꓵꓽ ꓗꓪ ꓬꓳ-ꓢꓷ ꓔꓯ ꓙꓳ ꓗꓪ ꓜꓻ ꓢ ꓢꓲꓽ ꓒ ꓬꓰ ꓟ ꓗꓪ ꓐꓰ ꓠꓴ ꓘꓶꓸ ꓠꓽ ꓟꓵꓽ ꓗꓪ ꓦꓰꓼ ꓟꓷꓼ ꓘꓳ ꓓꓳꓻ ꓟ ꓗꓪ ꓐꓰ ꓙꓳ ꓗꓪ ꓬꓲ-ꓙꓲ ꓟꓵꓽ ꓗꓪ ꓙꓰ ꓖꓴ ꓥ꓿ ꓙꓳ ꓗꓪ ꓬꓳ-ꓢꓷ ꓗꓪ ꓐꓰ ꓬꓰ ꓔꓯ ꓜꓻ ꓖꓶ ꓜꓽ ꓢꓲ ꓠꓬꓲ ꓙꓳ ꓗꓪ ꓙꓰ ꓖꓴ ꓫꓵꓽ꓿ ꓙꓳ ꓗꓪ ꓙꓰ ꓖꓴ ꓟ ꓑꓳꓸ ꓓꓴ ꓙꓳ ꓗꓪ ꓔꓬ ꓠꓬ ꓬꓲ-ꓢꓷ-ꓡꓰ ꓡ ꓞꓳ ꓕꓱ ꓡꓱ ꓟꓬꓽ ꓡ ꓟꓬꓽ ꓡ ꓟꓬꓽ ꓡ ꓟꓬꓽ ꓡ ꓗꓷ ꓔꓯ ꓬꓲ-ꓙꓲ ꓡ ꓞꓳ ꓕꓱ ꓕꓲ ꓧꓳꓽ ꓟ ꓔꓯ ꓠꓬ ꓟꓽ ꓟꓶ ꓬꓲ ꓝꓲ ꓠꓬ ꓢꓸ ꓖꓴ ꓣꓳ ꓔꓯ ꓙꓵꓽ ꓡ ꓥꓳ ꓐꓯˍ ꓟ ꓑꓳꓸ ꓓꓴ ꓬꓲ ꓪꓽ ꓔꓯ ꓘꓶꓽˍ ꓟ ꓟꓬꓱꓽ ꓬꓰˍ ꓡꓳ ꓥ꓿ ꓖꓳ ꓟ ꓑꓳꓸ ꓓꓴ ꓠꓬ ꓟꓳ-ꓫꓲ ꓔꓯ ꓝꓲ ꓢꓲ ꓠꓬꓲ ꓬꓲ ꓪꓽ ꓔꓯ ꓧꓳꓽ ꓓꓳ ꓡ ꓥ꓿ ꓧꓳꓽ ꓓꓳ ꓡ ꓕꓯ ꓡꓲ ꓛꓲ ꓗꓪ ꓑꓲ ꓥꓳ ꓐꓯ ꓑꓳꓸ ꓠꓬ ꓪꓴ-ꓢ ꓬꓲ ꓪꓽ ꓐꓰ ꓕꓲ ꓪꓺꓼ ꓔꓬ ꓡ ꓠꓹ ꓟ ꓐꓱ ꓶ ꓟꓳ-ꓫꓲ ꓔꓯ ꓫꓵꓽ ꓟꓶ ꓔꓶꓸ ꓦꓲ ꓫꓬꓹ ꓝꓲ ꓫꓵꓽ꓿ ꓟꓶ ꓔꓶꓸ ꓦꓲ ꓖꓳ ꓟ ꓗꓪ ꓠꓬ ꓮꓸ ꓫꓵ ꓥ ꓐꓯ ꓠꓬ ꓠꓲꓽ ꓗꓳꓹ ꓫꓬꓹ ꓝꓲˍ ꓟ ꓥ꓿ ꓕꓲ ꓗꓳꓹ ꓟ ꓠꓬ ꓢꓲꓽ ꓫꓬ ꓖꓴ꓾ ꓖꓳ ꓕꓲ ꓗꓳꓹ ꓟ ꓠꓬ ꓟꓳ-ꓫꓲ ꓔꓯ ꓠꓴ ꓢꓲ ꓠ ꓪꓽ ꓚꓰ ꓗꓪ ꓙꓰ ꓖꓶ ꓢꓲ ꓠꓬꓲ ꓘꓶꓽ ꓫꓵꓽ ꓢꓲ ꓖꓶ ꓮ ꓡꓲ ꓐꓰ ꓫꓬꓹ ꓠꓹ ꓟ ꓥ꓿ ꓝꓮꓲ ꓠꓬ ꓟꓶ ꓔꓶꓸ ꓦꓲ ꓮ ꓡꓲ ꓐꓰ ꓫꓬꓹ ꓠꓹ ꓟ꓾ ꓞꓳ ꓚꓰ ꓓꓴ ꓮ ꓡꓲ ꓐꓰ ꓫꓬꓹ ꓠꓹ ꓟ ꓒꓬꓹ ꓡꓲ ꓞꓲ ꓠꓬꓲ ꓟꓳꓸ ꓖꓶ ꓖꓶ ꓕ ꓑꓳꓸ ꓟ ꓬꓲ ꓚꓪ ꓬꓲꓼ ꓡ ꓫꓵꓽ꓿ ꓚꓪ ꓬꓲꓼ ꓡ ꓢꓲ ꓬꓲ-ꓢꓷ-ꓡꓰ ꓡ ꓞꓳ ꓐꓴ ꓗꓳ ꓡꓳ ꓗꓪ ꓐꓰ ꓬꓲ ꓟꓶ ꓔꓶꓸ ꓦꓲ ꓫꓬꓹ ꓡꓳ꓿ ꓟꓶ ꓔꓶꓸ ꓦꓲ ꓖꓳ ꓟ ꓠꓯꓸꓼ ꓗꓪ ꓘꓶꓽ ꓫꓵꓽ ꓢꓲ ꓖꓶ ꓖꓳ ꓟ ꓠꓯꓸꓼ ꓗꓪ ꓪꓴ-ꓢ ꓬꓲ ꓔꓬ ꓠꓹ ꓟ ꓐꓱ ꓶ ꓥ ꓡꓳ꓿ ꓖꓳ ꓟ ꓠꓬ ꓫꓵꓽ ꓥ ꓞꓳ ꓤ ꓔꓯ ꓠꓲꓹ ꓠꓵ ꓢꓲ ꓠꓬꓲ ꓞꓳ ꓤ ꓔꓯ ꓪꓴ-ꓢ ꓚꓱꓹ ꓡꓰ ꓐꓳ ꓟꓳꓸ ꓖꓶ ꓠꓹ ꓟ ꓐꓱ ꓶ ꓥ ꓡꓳ ꓙꓳ ꓥ꓿ ꓖꓳ ꓟ ꓑꓶꓸ ꓓꓴ ꓬꓲ ꓓꓰ ꓐꓱ ꓗꓪ ꓫꓱ ꓫꓱ ꓠꓬꓲ ꓞꓳ ꓤ ꓔꓯ ꓪꓴ-ꓢ ꓠꓲꓹ ꓠꓵ ꓢꓲ ꓔꓬ ꓡ ꓠꓹ ꓟ ꓐꓱ ꓶ ꓬꓲ ꓚꓱꓹ ꓧꓪ ꓡꓳ꓿ ꓕꓱ ꓡꓱ ꓧꓪ ꓧꓪ ꓟ ꓠꓻ ꓡꓰ ꓬꓰ ꓬꓲ ꓟꓽ ꓠ ꓬꓲ ꓟꓶꓽ ꓗꓪ ꓛꓲ ꓡ ꓕꓯ ꓠꓬꓲ ꓟꓶ ꓔꓶꓸ ꓦꓲ ꓫꓬꓹ ꓡꓳ ꓐꓯˍ ꓟ ꓔꓯ ꓡꓳꓸ ꓟꓳˍ ꓡꓳ꓿ ꓖꓳ ꓡꓱ ꓠꓬꓲ ꓟꓶ ꓔꓶꓸ ꓦꓲ ꓕꓱ ꓟ ꓗꓪ ꓐꓰ ꓪꓴ-ꓢ ꓡꓰ ꓬꓲ ꓪꓽ ꓔꓯ ꓧꓳꓽ ꓙꓰˍ ꓡꓳ ꓐꓯˍ ꓟ ꓕꓱ ꓡꓱ ꓡꓳꓸ ꓟꓳˍ ꓡꓳ꓿ ꓥ ꓝꓮꓲ ꓠꓬ ꓪꓴ-ꓢ ꓡꓰ ꓬꓲ ꓪꓽ ꓔꓯ ꓪꓴ-ꓢ ꓔꓯ ꓮ ꓡꓲ ꓐꓰ ꓪꓴꓸ ꓓꓵ ꓕꓱꓼ ꓠꓹ ꓟ ꓐꓱ ꓶ ꓬꓲ ꓚꓱꓹ ꓟꓳꓸ ꓖꓶˍ ꓡꓳ ꓐꓯˍ ꓟ ꓡꓳꓸ ꓟꓳˍ ꓡꓳ꓿ ꓗꓸ ꓠꓯꓸ ꓠꓬ ꓢꓳ-ꓡꓳ-ꓟꓳ ꓦꓬꓼ ꓠꓬꓲ ꓗꓪ ꓛꓲ ꓡ ꓕꓯ ꓥ ꓮ ꓡꓲ ꓗꓷ ꓐꓯ ꓠꓬ ꓢꓲꓽ ꓫꓬ ꓦꓲ ꓫꓬꓹ ꓝꓲˍ ꓡꓳ꓿ ꓥ ꓢꓲꓽ ꓫꓬ ꓦꓲ ꓫꓬꓹ ꓝꓲ ꓢꓲꓽ ꓫꓬ ꓦꓲ ꓖꓳ ꓟ ꓗꓪ ꓪꓴ-ꓢ ꓔꓬ ꓡ ꓠꓹ ꓟ ꓥ ꓡꓳ ꓐꓯˍ ꓟ ꓔꓯ ꓡꓳꓸ ꓟꓳˍ ꓡꓳ꓿ ꓥ ꓥꓪ ꓟꓸ ꓟꓲ ꓕꓲ ꓝꓲꓸ ꓵ ꓩꓴ ꓡ ꓠꓬꓲ ꓠꓬꓲ ꓚ ꓟꓲ ꓕꓳ ꓶ ꓥ ꓠꓬꓲ ꓚ ꓟꓲ ꓕꓳ ꓶ 6 ꓕꓱ 1 ꓝꓲꓸ 2 ꓝꓲꓸ ꓗꓪ ꓧꓶ ꓡꓯ ꓕꓲ ꓔꓶ ꓥ꓿ ꓖꓳ ꓕꓯ ꓢꓳ-ꓡꓳ-ꓟꓳ ꓡꓰ ꓕꓱ ꓡꓱ ꓐꓯˍ ꓡꓳ꓿ ꓬꓰ-ꓧꓳ-ꓧꓪ ꓡꓰ ꓥꓪ ꓠꓬ ꓠꓯ ꓞꓲꓹ ꓠꓯ ꓕꓳꓽ ꓟ ꓗꓪ ꓐꓯ ꓗꓷꓳ꓿ ꓮ ꓟꓶ ꓠꓬ ꓠꓴ ꓐꓱ ꓶ ꓔꓬ ꓖꓴ ꓦꓲ ꓕꓲ ꓦꓲ ꓜꓲ ꓗꓷꓳ꓿ ꓕꓲ ꓞꓲꓼ ꓕꓲ ꓑ ꓗꓪ ꓛꓲ ꓠꓴ ꓔꓬ ꓖꓴ ꓥ ꓡꓳ ꓐꓯˍ ꓡꓳ꓿ ꓖꓳ ꓕꓯ ꓪ ꓔꓲ ꓠꓬ ꓒꓬꓱꓽ ꓒꓳꓹ ꓡ ꓢꓲ ꓬꓲ-ꓢꓷ-ꓡꓰ ꓡ ꓞꓳ ꓐꓴ ꓕꓲ ꓜꓴꓽ ꓓꓴ ꓡꓳ ꓔꓯ ꓶꓼ ꓥꓳꓽ ꓙꓱꓽ ꓖꓶˍ ꓡꓳ꓿ ꓖꓳ ꓡꓱ ꓕꓲ ꓜꓴꓽ ꓓꓴ ꓡꓱꓸꓼ ꓠꓬ ꓦꓰꓼ ꓔꓴ ꓡ ꓡꓳ꓿ ꓕꓱ ꓟ ꓠꓬ ꓠꓬꓲ ꓚ ꓟꓲꓽ ꓕꓳ ꓶ 6 ꓕꓱ ꓟ 7 ꓝꓲꓸ ꓥ ꓡꓳ ꓥ꓿ ꓖꓳ ꓡꓱ ꓠꓬ ꓠꓬꓲ ꓚ ꓟꓲꓽ ꓕꓳ ꓶ 7 ꓕꓱ ꓗꓪ ꓥ ꓐꓯ 7 ꓕꓱ 1 ꓝꓲꓸ ꓗꓪ ꓖꓳ ꓡꓱ ꓠꓬꓲ ꓢꓳ-ꓡꓳ-ꓟꓳ ꓠꓬ ꓪꓽ ꓘꓴ ꓓꓴ ꓡꓰ ꓛꓬ ꓟꓴꓽ ꓗꓪ ꓗꓪ ꓐꓰ ꓮꓸ ꓔꓳꓸ ꓬꓯꓼ ꓡ ꓢꓲ ꓞꓳ ꓔꓲ ꓓꓴ ꓮꓽ ꓙꓵ ꓔꓯ ꓞꓳ ꓖꓴ ꓡꓰˍ ꓡꓳ꓿ ꓬꓰ-ꓧꓳ-ꓧꓪ ꓬꓲ ꓐꓬꓱꓼ ꓡꓱꓼ ꓡꓱ ꓟ ꓠꓬ ꓢꓲꓽ ꓫꓬ ꓦꓲ ꓗꓪ ꓐꓲ ꓡꓰˍ ꓡꓳ꓿ ꓬꓰ-ꓧꓳ-ꓧꓪ ꓬꓲ ꓐꓬꓱꓼ ꓡꓱꓼ ꓡꓱ ꓟ ꓡꓰ ꓢꓲꓽ ꓫꓬ ꓦꓲ ꓔꓯ ꓐꓲ ꓡꓰˍ ꓟ ꓑꓶꓸ ꓓꓴ ꓔꓲ ꓒ ꓐꓴ ꓠꓬ ꓬꓰ-ꓧꓳ-ꓧꓪ ꓦꓲ ꓠꓯꓸꓼ ꓗꓪ ꓓꓵꓽ ꓡꓰ ꓟꓽ ꓓ꓿ ꓬꓲ-ꓢꓷ-ꓡꓰ ꓡ ꓞꓳ ꓮꓽ ꓙꓵ ꓠꓬ ꓟꓴꓽ ꓗꓪ ꓗꓪ ꓐꓰ ꓮꓸ ꓔꓳꓸ ꓬꓯꓼ ꓡ ꓟ ꓐꓰ ꓢꓲꓽ ꓫꓬ ꓦꓲ ꓗꓪ ꓪꓴ-ꓢ ꓬꓲ ꓐꓬꓱꓼ ꓡꓱꓼ ꓡꓱ ꓟ ꓔꓯ ꓟꓳꓻ ꓗꓷ ꓠꓬ ꓬꓲ ꓠꓬ ꓡꓽ ꓜꓴ ꓓꓰ ꓗꓪ ꓟꓳꓼ ꓡꓰ ꓢꓲ ꓪꓴꓸ ꓓꓵ ꓕꓱ ꓢꓲ ꓠꓬꓲ ꓬꓰ-ꓧꓳ-ꓧꓪ ꓔꓯ ꓫꓸ ꓟꓳ ꓖꓶˍ ꓡꓳ꓿ ꓬꓲ ꓡꓰ ꓬꓰ-ꓧꓳ-ꓧꓪ ꓠꓬ ꓙꓲˍ ꓡꓳ꓿ ꓮ ꓡꓲ ꓐꓯ ꓠꓬ ꓬꓲ ꓠꓲ ꓤ ꓟꓬ ꓗꓪ ꓟ ꓠꓬ ꓕꓲ ꓞꓲꓼ ꓕꓲ ꓑ ꓟꓽ ꓡꓳꓹ ꓬꓰ꓿ ꓮ ꓟꓶ ꓕꓱ ꓗꓪ ꓢꓳ-ꓡꓳ-ꓟꓳ ꓬꓲ ꓪꓽ ꓘꓴ ꓖꓶ ꓕꓯ ꓠꓬ ꓪꓴ-ꓢ ꓦ ꓐꓲ ꓡꓰ ꓠꓹ ꓟ ꓐꓱ ꓶ ꓢꓲꓽ ꓫꓬ ꓕꓲ ꓟ ꓗꓪ ꓐꓲ ꓡꓰꓳ ꓙꓳ ꓥ꓿ ꓕꓱ ꓟ ꓠꓬ ꓮꓸ ꓫꓵ ꓑꓶꓸ ꓓꓴ ꓥ ꓐꓯ ꓠꓬ ꓪꓴ-ꓢ ꓠꓬ ꓞꓳ ꓤ ꓔꓯ ꓠꓲꓹ ꓠꓵˍ ꓟ ꓑꓶꓸ ꓓꓴ ꓝꓮꓲ ꓕꓲ ꓧꓪ ꓞꓳ ꓤ ꓐꓰ ꓕꓲ ꓪꓺꓼ ꓔꓬ ꓡ ꓠꓹ ꓟ ꓐꓱ ꓶ ꓬꓲ ꓑꓶꓸ ꓥ ꓡꓳ꓿ ꓕꓱ ꓡꓱ ꓐꓰ ꓡꓳꓸ ꓟꓳˍ ꓡꓳ꓿ ꓥ ꓗꓸ ꓠꓯꓸ ꓠꓬ ꓬꓲ-ꓢꓷ-ꓡꓰ ꓡ ꓞꓳ ꓐꓴ ꓕꓱ ꓟ ꓠꓬ ꓕꓱ ꓗꓪ ꓢꓳ-ꓡꓳ-ꓟꓳ ꓡꓰ ꓐꓰ ꓕꓱ ꓡꓱ ꓐꓯˍ ꓥ꓿ ꓢꓳ-ꓡꓳ-ꓟꓳ ꓥ ꓠꓬ ꓟꓳ-ꓫꓲ ꓔꓯ ꓟꓲ ꓕꓱ ꓡꓱ ꓐꓰ ꓐꓯ ꓔ ꓟ ꓐꓯ ꓘꓶ ꓕꓲ ꓘꓶ ꓙꓳ꓿ ꓥꓪ ꓕꓵꓼ ꓪ ꓔꓯ ꓠꓴ ꓪꓽ ꓒꓵꓽ ꓞꓳ ꓐꓷ ꓠꓬ꓾ ꓥꓪ ꓕꓵꓼ ꓪ ꓔꓯ ꓠꓴ ꓪꓽ ꓒꓵꓽ ꓞꓳ ꓐꓷ ꓠꓬ꓾ ꓠꓴ ꓪꓽ ꓔꓯ ꓠꓬ ꓟꓲ ꓠꓯ ꓕꓱ ꓟ ꓕꓯꓽ ꓢꓲ ꓗꓪ ꓑꓳꓽ ꓕꓲ ꓢꓲꓽ ꓡꓰ ꓐꓰ ꓡꓳ ꓒꓳ ꓡꓳ ꓢꓲꓽ ꓕꓲ ꓢꓲꓽ ꓡꓰ ꓐꓰ ꓒꓬꓱꓼ ꓡ ꓥꓳ ꓐꓯ ꓫꓵ꓿ ꓥꓪ ꓡꓰ ꓥ ꓟꓲ ꓥꓪ ꓐꓯ ꓘꓶ ꓔꓯ ꓠꓴ ꓪꓽ ꓟꓽ ꓠ ꓠꓹ ꓥꓳ ꓐꓯ ꓐꓷ ꓠꓬ ꓠꓴ ꓪꓽ ꓔꓯ ꓠꓬ ꓗꓪꓽ ꓢꓲ ꓒꓳ-ꓡꓳ ꓕꓲ ꓢꓲꓽ ꓡꓰ ꓐꓰ ꓕ ꓓꓶꓽˍ ꓠꓬ ꓖꓪ ꓙꓰ꓾ ꓖꓪ ꓓꓶꓽˍ ꓠꓬ ꓠ ꓙꓰ꓾ ꓕ ꓑꓰꓽˍ ꓠꓬ ꓖꓪ ꓙꓰ ꓖꓳ ꓡꓱ ꓒꓬꓱꓼ ꓬꓰ ꓥꓳ ꓕꓱ ꓡꓱ ꓐꓯ ꓔ ꓫꓵ꓿ ꓖꓳ ꓡꓱ ꓥ ꓟꓲ ꓬꓲ-ꓢꓷ-ꓡꓰ ꓡ ꓞꓳ ꓐꓴ ꓕꓱ ꓕꓲ ꓜꓴꓻ ꓟ꓾ ꓬꓴ-ꓔ ꓡ ꓞꓳ ꓐꓴ ꓕꓱ ꓕꓲ ꓜꓴꓻ ꓟ ꓠꓬ ꓪꓴ-ꓢ ꓐꓯ ꓘꓶ ꓔꓯ ꓟꓽ ꓠ ꓠꓹ ꓟ ꓑꓶꓸ ꓓꓴ ꓠꓬ ꓬꓲ ꓪꓽ ꓞꓳ ꓫꓵꓽ ꓕꓱ ꓟ ꓠꓬ ꓢꓴ ꓟꓵꓽ ꓗꓪ ꓒꓬꓱ ꓙꓰ ꓖꓳ ꓐꓯ ꓟ ꓔꓯ ꓡꓳꓸ ꓟꓳ ꓡꓳ꓿ ꓪꓴ-ꓢ ꓡꓰ ꓠꓲꓹ ꓠꓵ ꓢꓲ ꓞꓳ ꓤ ꓔꓯ ꓧꓪ ꓡ ꓥ ꓟꓲ ꓞꓳ ꓤ ꓠꓬ ꓪꓴ-ꓢ ꓔꓯ ꓟꓽ ꓧꓪ ꓐꓯ ꓟ ꓕꓱ ꓡꓱ ꓡꓳꓸ ꓟꓳ ꓡꓳ꓿ ꓮ ꓟꓶ ꓠꓬ ꓬꓲ ꓟꓶꓽ ꓕꓲ ꓟ ꓟ꓾ ꓬꓲ ꓟꓶꓽ ꓕꓲ ꓟ ꓟ ꓠꓬ ꓮ ꓡꓲ ꓫꓵꓽ ꓡꓳꓸ ꓟꓳ ꓡꓳ ꓐꓯ ꓠꓬ ꓟꓲ ꓠꓯ ꓞꓳ ꓤ ꓕꓱ ꓟ ꓪꓴ-ꓢ ꓡꓰ ꓞꓳ ꓤ ꓔꓯ ꓧꓪ ꓡ ꓥ ꓟꓲ ꓞꓳ ꓤ ꓠꓬ ꓪꓴ-ꓢ ꓔꓯ ꓟꓽ ꓧꓪ ꓟ ꓑꓶꓸ ꓓꓴ ꓞꓳ ꓤ ꓕꓱ ꓟ ꓔꓯ ꓪꓴ-ꓢ ꓝꓮꓲ ꓡꓰ ꓐꓰ ꓠꓲꓹ ꓠꓵ ꓢꓲ ꓠꓬꓲ ꓔꓬ ꓡ ꓠꓹ ꓟ ꓐꓱ ꓶ ꓠꓬ ꓫꓵꓽ ꓥ ꓐꓯ ꓠꓬ ꓬꓲ ꓧꓪꓽ ꓖꓳ ꓓꓱ ꓡꓶꓸ ꓩꓴ ꓗ ꓡꓳ꓿ ꓬꓲ ꓧꓪꓽ ꓖꓳ ꓓꓱ ꓡꓶꓸ ꓩꓴ ꓡꓳ ꓐꓯ ꓟ ꓠꓬ ꓫꓵꓽ ꓥ ꓞꓳ ꓤ ꓖꓳ ꓓꓱ ꓒꓬꓱꓼ ꓡ ꓟ ꓖꓳ ꓟ ꓔꓯ ꓐꓯ ꓠꓲꓹ ꓫꓵ ꓡꓳ꓿ ꓖꓳ ꓡꓱ ꓠꓬ ꓢꓲ ꓒꓽ ꓬꓰ-ꓢꓴ ꓦꓵꓻ ꓡ ꓟ ꓕꓱ ꓟ ꓠꓬ ꓮ ꓡꓲ ꓗꓪ ꓐꓰ ꓦꓵꓻ ꓡ ꓡꓳ ꓐꓯ ꓠꓬ ꓧꓶꓸ ꓕꓯ ꓡꓰ ꓬꓲ ꓚꓰ ꓬꓲ ꓪꓴꓸ ꓗꓪ ꓡꓰ ꓬꓲ ꓚꓰ ꓬꓲ ꓪꓴꓸ ꓕꓳ ꓶ ꓗꓪ ꓡꓰ ꓐꓯ ꓔ ꓥ꓿ ꓮꓽ ꓟꓲ ꓫꓵꓻ ꓟꓲ ꓥ ꓣꓳ ꓮꓽ ꓠꓲꓹ ꓠꓯꓼ ꓗꓪ ꓟꓸ ꓒ ꓒꓲ-ꓡꓲ-ꓟꓴ ꓟꓲ ꓚ ꓗꓳꓸ ꓙꓳ ꓥ꓿ ꓠꓴ ꓫꓵꓸ ꓐꓰ ꓬꓲ ꓫꓵꓸ ꓐꓰ ꓞꓳ ꓙꓳ ꓡꓯꓽ ꓘꓳ ꓥꓳ ꓐꓯˍ ꓟ ꓪꓴꓸ ꓔꓴ ꓢꓲ ꓠꓬꓲ ꓙ ꓟꓳ ꓘꓶꓽ ꓗꓪ ꓐꓰ ꓡꓻ ꓡꓳ꓿ ꓙ ꓟꓳ ꓘꓶꓽ ꓐꓯˍ ꓟ ꓠꓬ ꓫꓵꓽ ꓥ ꓐꓯ ꓠꓬ ꓬꓰ-ꓢꓴ ꓠꓬ ꓙ ꓟꓳ ꓘꓶꓽ ꓦꓵꓻ ꓡꓳ ꓐꓯˍ ꓟ ꓠꓬ ꓙ ꓟꓳ ꓘꓶꓽ ꓐꓯˍ ꓟ ꓕꓱ ꓕꓲ ꓘꓶꓽ ꓟ ꓔꓯ ꓮꓸ ꓫꓵ ꓔꓯ ꓐꓯˍ ꓐꓯ ꓠꓬ ꓟꓽ ꓑꓲ ꓡ ꓕꓯ ꓡꓰ ꓟꓽ ꓛꓲ ꓡ ꓕꓯ ꓡꓰ ꓕꓱ ꓡꓱ ꓒꓬꓱꓼ ꓡ ꓥꓳ ꓐꓰ ꓐꓯ ꓘꓶꓽ ꓖꓶˍ ꓟ ꓖꓳ ꓟ ꓔꓯ ꓠꓬ ꓟꓸ ꓟꓲ ꓥꓳꓽ ꓠꓬ ꓙ ꓟꓳ ꓘꓶꓽ ꓕꓱ ꓡꓱ ꓐꓯ ꓫꓵꓽ ꓥ꓿ ꓖꓳ ꓡꓱ ꓠꓬ ꓬꓰ-ꓢꓴ ꓦꓵꓻ ꓡ ꓟ ꓕꓱ ꓟ ꓠꓬ ꓫꓵꓽ ꓥ ꓙ ꓟꓳ ꓘꓶꓽ ꓗꓪ ꓐꓰ ꓡꓻ ꓫꓵꓽ ꓥ꓿ ꓙ ꓟꓳ ꓘꓶꓽ ꓗꓪ ꓐꓰ ꓡꓻ ꓥꓳ꓿ ꓖꓳ ꓡꓱ ꓠꓬ ꓟꓲ ꓘꓶꓽ ꓕꓳ ꓶ ꓗꓪ ꓐꓯˍ ꓟ ꓠꓬ ꓐꓱ-ꓡꓱ-ꓦꓱ ꓱ-ꓩ-ꓕꓺꓳ ꓐꓯ ꓫꓵꓽ ꓥ꓿ ꓠꓴ ꓠꓬ ꓢꓴ ꓗꓳ ꓡꓳ ꓗꓪ ꓧꓶ ꓣꓳˍ ꓟ ꓥ ꓟꓲ ꓕꓲ ꓠꓬꓲ ꓠꓬ ꓠꓴ ꓗꓳ ꓡꓳ ꓗꓪ ꓐꓰ ꓙꓵꓽ ꓢꓴ ꓕꓲ ꓣꓳ ꓓꓳ ꓡ ꓥꓳ ꓐꓯ ꓕꓱ ꓡꓱ ꓐꓯˍ ꓥ꓿ ꓬꓲ-ꓢ-ꓬ ꓕꓳ ꓶ ꓗꓪ ꓟꓲ ꓕꓱ ꓡꓱ ꓐꓯ ꓔ ꓥ꓿ ꓠꓬꓲ ꓠꓹ ꓤ ꓟꓶ ꓡꓯꓸ ꓚꓵ ꓟ ꓗꓪ ꓐꓰ ꓤ ꓕꓲ ꓣꓳ ꓦꓵꓻ ꓡ ꓥꓳ꓿ ꓬꓲ ꓔꓯ ꓠꓬ ꓲ-ꓟ-ꓠꓴ-ꓡꓲ ꓐꓯˍ ꓡꓳ꓿ ꓲ-ꓟ-ꓠꓴ-ꓡꓲ ꓐꓯˍ ꓟ ꓠꓬ ꓪꓴ-ꓢ ꓣꓳˍ ꓐꓰ ꓔꓬ ꓡꓳ ꓐꓯˍ ꓟ꓿ ꓖꓳ ꓡꓱ ꓠꓬꓲ ꓪꓴ-ꓢ ꓣꓳˍ ꓐꓰ ꓔꓬ ꓡ ꓡꓳ ꓐꓯˍ ꓟ ꓠꓬ ꓬꓰ-ꓢꓴ ꓕꓱ ꓕꓲ ꓪꓽ ꓡ ꓟ ꓠꓬ ꓪꓴ-ꓢ ꓥꓳ꓿ ꓖꓳ ꓡꓱ ꓥ ꓟꓲ ꓬꓲ ꓮꓸ ꓫꓵ ꓥ ꓞꓳ ꓤ ꓠꓬ ꓪꓴ-ꓢ ꓔꓯ ꓟꓳꓻ ꓟꓽ ꓓ꓿ ꓮꓸ ꓓꓯꓼ ꓬꓲ ꓪꓽ ꓟꓽ ꓞꓳ ꓡꓰ ꓕ ꓑꓳꓸ ꓠꓬ ꓪꓴ-ꓢ ꓔꓯ ꓟꓳꓻ ꓓ ꓡꓳ꓿ ꓞꓳ ꓡꓰ ꓖꓶ ꓕ ꓑꓳꓸ ꓫꓵꓽ ꓧꓪꓽ ꓖꓳ ꓓꓱ ꓒꓬꓱꓼ ꓡꓰ ꓟ ꓑꓶꓸ ꓓꓴ ꓪꓴ-ꓢ ꓔꓯ ꓟꓳꓻ ꓟꓽ ꓓ꓿ ꓖꓳ ꓟ ꓑꓶꓸ ꓓꓴ ꓪꓴ-ꓢ ꓠꓬ ꓞꓳ ꓤ ꓔꓯ ꓝꓮꓲ ꓕꓲ ꓧꓪꓹ ꓟꓳꓻ ꓡ ꓝꓲ ꓠꓹ ꓟ ꓪꓴ-ꓢ ꓐꓰ ꓞꓳ ꓤ ꓙꓻ ꓡꓯꓽ ꓘꓳ ꓠꓹ ꓟ ꓐꓱ ꓶ ꓬꓲ ꓧꓪꓽ ꓖꓳ ꓓꓱ ꓕꓱ ꓟ ꓠꓬ ꓞꓳ ꓤ ꓖꓳ ꓓꓱ ꓒꓬꓱꓼ ꓡ ꓡꓳ ꓕꓯ ꓐꓯ꓿ ꓖꓳ ꓡꓱ ꓠꓬ ꓞꓳ ꓤ ꓖꓳ ꓓꓱ ꓥꓳ ꓐꓯˍ ꓟ ꓠꓬ ꓧꓪꓽ ꓖꓳ ꓓꓱ ꓥꓳ ꓐꓯˍ ꓟ ꓠꓬ ꓕꓲ ꓦꓬꓼ ꓑꓳ ꓢꓯ꓾ ꓪꓴ-ꓢ ꓔꓯ ꓟꓳꓸ ꓥ ꓟꓲ ꓕꓲ ꓦꓬꓼ ꓑꓳ ꓢꓯ ꓥ ꓡꓳ꓿ ꓖꓳ ꓟ ꓑꓶꓸ ꓓꓴ ꓞꓳ ꓤ ꓡꓰ ꓐꓰ ꓒꓬꓱꓼ ꓡ ꓢꓲ ꓠꓬꓲ ꓞꓳ ꓤ ꓔꓯ ꓡ ꓢꓲ ꓠꓬꓲ ꓪꓴ-ꓢ ꓙ ꓖꓴ ꓟꓸ ꓖꓶ ꓡ꓾ ꓪꓴ-ꓢ ꓬꓲ ꓠꓲ ꓡꓶꓽ ꓟꓸ ꓖꓶ ꓡ꓾ ꓞꓳ ꓤ ꓐꓱ ꓶ ꓫꓵꓻ ꓙ ꓡ ꓟ ꓥ ꓡꓳ ꓕꓱ ꓡꓱ ꓐꓰ ꓡꓳꓸ ꓟꓳˍ ꓡꓳ꓿ ꓖꓳ ꓟ ꓑꓶꓸ ꓓꓴ ꓠꓬ ꓠꓲꓸ ꓟꓲ ꓣꓳ ꓬꓰ-ꓢꓴ ꓦꓵꓻ ꓑꓮꓲ ꓬꓹ ꓕ ꓑꓳꓸ ꓠꓬ ꓮꓸ ꓫꓵ ꓥ ꓐꓯ ꓠꓬ ꓗꓳꓸ ꓡ ꓗꓷ ꓟ ꓒꓬꓱꓼ ꓡ ꓗꓷ ꓟ ꓖꓳ ꓟ ꓬꓲ ꓚ ꓟꓲꓽ ꓔꓯ ꓚ ꓢꓲ ꓠꓬꓲ ꓣꓳ ꓬꓰ-ꓢꓴ ꓦꓵꓻ ꓑꓮꓲ ꓕꓲ ꓟ ꓬꓰ ꓔꓬ ꓟ ꓥ ꓡꓳ꓿ ꓖꓳ ꓟ ꓑꓶꓸ ꓓꓴ ꓣꓳ ꓬꓰ-ꓢꓴ ꓦꓵꓻ ꓑꓮꓲ ꓬꓹ ꓕ ꓑꓳꓸ ꓬꓲ ꓚꓲꓸ ꓟꓶ ꓓꓴ ꓐꓰ ꓬꓲ ꓧ ꓖꓴ ꓠꓴ ꓐꓱ ꓶ ꓧ ꓖꓴ ꓙꓲ ꓖꓴ ꓮꓸ ꓫꓵ ꓙꓳˍ ꓐꓯˍ ꓟ ꓣꓳ ꓢꓷꓸ ꓠ ꓗꓹ꓿ ꓖꓶ ꓣꓳ ꓕꓱ ꓡꓱ ꓬꓰˍ ꓟ ꓕꓱ ꓟ ꓣꓳ ꓑꓮꓲ ꓬꓰˍ ꓟ ꓕꓱ ꓟ ꓠꓬ ꓮꓽ ꓟ ꓐꓱ ꓶ ꓬꓰ ꓔꓯ ꓬꓰ-ꓢꓴ ꓦꓵꓻ ꓡ ꓗꓷꓳ꓿ ꓦꓵꓻ ꓡ ꓗꓷꓳ ꓥꓪ ꓮꓽ ꓟ ꓐꓱ ꓶ ꓥ꓾ ꓮꓽ ꓟ ꓙꓲˍ ꓠꓬ ꓮꓽ ꓟ ꓐꓱ ꓶ ꓟꓲ ꓠꓯ ꓞꓳ ꓤ ꓐꓱ ꓶ ꓖꓶ ꓔ ꓡꓳ꓿ ꓖꓳ ꓡꓱ ꓥ ꓟꓲ ꓘꓳ ꓣꓴ ꓟꓶˍ ꓟ ꓠꓬ ꓮꓸ ꓫꓵ ꓥ꓾ ꓥꓪ ꓘꓳ ꓣꓴ ꓠꓬ ꓥꓪ ꓐꓱ ꓥꓪ ꓟꓲ ꓢꓸ ꓒꓲꓼ ꓡ ꓡꓳ꓿ ꓠꓴ ꓙꓲˍ ꓠꓬ ꓠꓴ ꓟꓲ ꓢꓸ ꓒꓲꓼ ꓡ ꓫꓵ꓿ ꓖꓳ ꓟ ꓑꓶꓸ ꓓꓴ ꓠꓬ ꓬꓰ-ꓢꓴ ꓠꓬ ꓦꓵꓻ ꓡ ꓗꓷꓳ ꓐꓯˍ ꓟ ꓠꓬ ꓮ ꓟꓶ ꓕꓯ ꓬꓰ-ꓢꓴ ꓫꓬꓸ ꓬꓲꓼ ꓡ ꓗꓷ ꓕ ꓑꓳꓸ ꓟ ꓡꓯꓸ ꓡꓯ 2024 ꓘꓳꓼ ꓙꓳ ꓟ ꓥ꓿ ꓖꓳ ꓡꓱ ꓠꓬ ꓕꓱ ꓟ ꓠꓬ ꓮ ꓓ ꓗꓪ ꓐꓰ ꓵ ꓩꓴ ꓡ ꓟ꓾ ꓖꓳ ꓑꓳꓸ ꓕꓯ ꓠꓬ ꓐꓽ ꓚ ꓗꓪ ꓐꓰ ꓵ ꓩꓴ ꓡ ꓟ ꓥ꓿ ꓮ ꓟꓶ ꓠꓬ ꓮ ꓓ ꓗꓪ ꓐꓰ ꓵ ꓩꓴ ꓡ ꓟ꓾ ꓬꓰ-ꓢꓴ ꓮꓽ ꓞꓲ ꓞꓲꓼ ꓦꓵꓻ ꓡ ꓟ ꓠꓬ ꓕꓯ ꓕꓲ ꓠꓬꓲ ꓟ ꓥ꓿ ꓮ ꓓ ꓟꓬ ꓘꓳꓼ ꓪ ꓐꓯˍ ꓟ ꓟꓸ ꓟꓲ ꓗꓪ ꓟꓽ ꓐꓳ ꓔ꓿ ꓖꓳ ꓡꓱ ꓠꓬ ꓮ ꓓ ꓕꓱ ꓟ ꓵ ꓪꓴꓸ ꓔꓴˍ ꓟ ꓠꓬ ꓕꓯ ꓕꓲ ꓘꓳꓼ ꓥ ꓡ ꓶ ꓟꓽ ꓐꓯ ꓔ꓿ ꓟꓸ ꓒ ꓟꓽ ꓔꓯ ꓠ ꓠꓬꓲ ꓶ ꓮ ꓓ ꓕꓱ ꓟ ꓠꓬ ꓢꓲ ꓒꓽ ꓬꓰ-ꓢꓴ ꓦꓵꓻ ꓕꓲ ꓠꓬꓲ ꓗꓪ ꓐꓰ ꓪꓴꓸ ꓔꓴˍ ꓥ ꓠꓬ ꓢꓲ ꓒꓽ ꓬꓰ-ꓢꓴ ꓢꓯꓸ ꓬꓲꓼ ꓡ ꓗꓷ ꓫꓵꓻ ꓢꓲ ꓢꓯꓸ ꓬꓲꓼ ꓡ ꓗꓷ ꓗꓪ ꓐꓰ ꓪꓴꓸ ꓔꓴˍ ꓐꓯˍ ꓟ ꓠ ꓠꓬꓲ ꓶ ꓟꓽ ꓶ ꓐꓯ ꓟꓽ ꓗꓴꓸ ꓥ꓿ ꓖꓳ ꓡꓱ ꓥ ꓟꓲ ꓮ ꓡꓲ ꓗꓪ ꓐꓰ ꓵ ꓩꓴ ꓡ ꓟ ꓟꓽ ꓢꓷ꓿ ꓖꓳ ꓡꓱ ꓥ ꓟꓲ ꓮꓽ ꓡ ꓣꓳꓽ ꓟ ꓪ ꓔꓲ ꓥ ꓘꓴ ꓢꓲ ꓔ ꓔꓲ ꓐꓯ ꓡ꓿ ꓖꓳ ꓕꓲ ꓣꓳ ꓟ ꓬꓲ ꓓꓶꓽ ꓡꓯꓽ ꓘꓳˍ ꓟ ꓥ꓿ ꓡꓯꓼ ꓐꓳ ꓔꓶꓸ ꓓꓴ ꓑꓱꓸ ꓢꓲ ꓓꓶꓽ ꓡꓯꓽ ꓘꓳˍ ꓟ ꓖꓳ ꓕꓲ ꓟ ꓗꓪ ꓐꓰ ꓪꓴ-ꓢ ꓡꓰ ꓬꓲ ꓔꓯ ꓢꓷꓸ ꓡꓰ ꓓꓴ ꓟꓳꓸ ꓖꓶ ꓢꓲ ꓡꓯꓼ ꓐꓳ ꓔꓶꓸ ꓓꓴ ꓗꓪ ꓐꓰ ꓧꓪꓸ ꓡꓰˍ ꓥꓳ ꓐꓯ ꓢꓲ ꓓꓶꓽ ꓡꓯꓽ ꓘꓳ ꓖꓶ ꓧꓪꓸ ꓡꓰ ꓖꓶ ꓕ ꓑꓳꓸ ꓟ ꓮꓽ ꓡ ꓬꓰ-ꓢꓴ ꓦꓵꓻ ꓑꓮꓲ ꓒꓬꓱꓼ ꓡ ꓟ ꓟꓲ ꓖꓳ ꓗꓪ ꓐꓰ ꓪꓴꓸ ꓔꓴˍ ꓟꓽ ꓢꓷ꓿ ꓥ ꓠꓬ ꓮ ꓓ ꓵˍ ꓟ ꓗꓪ ꓐꓰ ꓥ ꓟꓲ ꓖꓳ ꓗꓪ ꓐꓰ ꓒꓬꓱꓼ ꓡ ꓥ ꓟꓽ ꓢꓷ꓿ ꓕꓱ ꓡꓱ ꓓꓵꓽ ꓙꓽ ꓡꓳ ꓐꓯ ꓥꓳ ꓥ꓿ ꓖꓳ ꓡꓱ ꓥ ꓟꓲ ꓟꓸ ꓟꓲ ꓕꓲ ꓑꓶꓽ ꓗꓪ ꓬꓳꓸ ꓮ ꓐꓳ ꓔ ꓟ ꓟꓸ ꓟꓲ ꓕꓲ ꓑꓶꓽ ꓗꓪ ꓥꓪ ꓵ ꓠꓬꓹ ꓕꓯ ꓜꓳꓽ ꓟꓽ ꓜꓳꓽ ꓐꓯˍ ꓟ ꓠꓬ ꓥꓪ ꓟꓽ ꓢꓷ ꓥ꓿ ꓢꓲ ꓒꓽ ꓬꓰ-ꓢꓴ ꓫꓵꓻˍ ꓟ ꓠꓬ ꓮ ꓓ ꓮ ꓟꓬ ꓘꓳꓼ ꓮ ꓟꓬ ꓠꓬꓲ ꓗꓪ ꓠꓬ ꓖꓳ ꓗꓪ ꓙꓰˍ ꓡꓳ꓿ ꓖꓳ ꓕꓲ ꓠꓬꓲ ꓟ ꓗꓪ ꓠꓬ ꓕꓱ ꓡꓱ ꓙꓰˍ ꓐꓯ ꓫꓵꓽ ꓟꓸ ꓟꓲ ꓕꓲ ꓑꓶꓽ ꓙꓳ ꓥꓪ ꓦꓶ ꓜꓲꓽ ꓜꓲ ꓟꓵ ꓟꓵ ꓚꓲ ꓟꓽ ꓟꓶ ꓥ꓿ ꓖꓳ ꓡꓱ ꓠꓬ ꓬꓲ ꓫꓵꓻˍ ꓟ ꓠꓬ ꓮ ꓟꓬ ꓙꓵꓻ ꓮ ꓟꓬ ꓮ ꓓ ꓮ ꓟꓬ ꓠꓬꓲ ꓥ ꓮ ꓟꓬ ꓘꓳꓼ 33 ꓘꓳꓼ ꓐꓯˍ ꓥ꓿ 33 ꓘꓳꓼ ꓮ ꓟꓬ ꓦ ꓮ ꓟꓬ ꓠꓬꓲ ꓗꓪ ꓫꓵꓻˍ ꓡꓳ ꓕꓱ ꓡꓱ ꓐꓰ ꓬꓲ ꓢꓯꓸ ꓬꓲꓼ ꓡ ꓬꓲ ꓓꓯ ꓙꓰ ꓟ ꓠꓬ ꓟꓬ ꓠꓬꓲ ꓗꓪ ꓥ ꓡꓳ ꓐꓰ ꓐꓳ ꓡ ꓫꓵꓽ ꓕꓶꓽ ꓛꓲ ꓑꓶꓽ ꓙꓳ ꓫꓵꓽ ꓥ꓿ ꓖꓳ ꓟ ꓠꓬ ꓬꓲ ꓮ ꓡꓲ ꓗꓪ ꓐꓰ ꓢꓳ ꓔ ꓟꓽ ꓢꓷ꓾ ꓪꓴ-ꓢ ꓔꓯ ꓐꓰ ꓢꓳ ꓔ ꓟꓽ ꓢꓷ ꓥ꓿ ꓖꓳ ꓡꓱ ꓠꓬꓲ ꓖꓳ ꓡꓱ ꓐꓳ ꓡ ꓫꓵꓽ ꓕꓲ ꓑꓶꓽ ꓙꓳ ꓥ꓿ ꓖꓳ ꓠꓬꓲ ꓗꓪ ꓐꓯ ꓠꓲꓹ ꓫꓵ ꓟ ꓠꓬ ꓮꓸ ꓫꓵ ꓥ ꓐꓯ ꓠꓬ ꓠꓲꓹ ꓟꓲ ꓢꓲ ꓒꓽ ꓬꓰ-ꓢꓴ ꓦꓵꓻ ꓡ ꓖꓴ ꓥ꓿ ꓖꓳ ꓗꓸ ꓠꓯꓸ ꓠꓬ ꓦꓵꓻ ꓡ ꓟ ꓟꓸ ꓟꓲ ꓕꓱ ꓟ ꓠꓬ ꓣꓳ ꓮ ꓕꓯ ꓟꓲ ꓚ ꓔꓯ ꓟ ꓑꓶꓸ ꓓꓴ ꓖꓳ ꓠꓯꓸ ꓐꓯ ꓖꓶ ꓟꓽ ꓛꓵ ꓮꓽ ꓟ ꓟꓲ ꓢꓷꓸ ꓥꓳ꓿ ꓖꓳ ꓡꓱ ꓥ ꓟꓲ ꓕꓱ ꓗꓪ ꓬꓳꓸ ꓚꓰꓽˍ ꓟ ꓠꓬ ꓪꓴ-ꓢ ꓡꓰ ꓞꓳ ꓤ ꓔꓯ ꓠꓲꓹ ꓠꓵˍ ꓟ ꓠꓬ ꓮ ꓡꓲ ꓕꓲ ꓧꓳꓸ ꓟ ꓠꓲꓹ ꓠꓵˍ ꓐꓯˍ ꓟ ꓐꓯ ꓔꓬ ꓟ ꓥ ꓡꓳ꓿ ꓥ ꓠꓲꓹ ꓟꓲ ꓥꓪ ꓐꓯ ꓔꓬ ꓟ ꓖꓳ ꓡꓱ ꓠꓬ ꓬꓲ ꓚꓰ ꓬꓲ ꓪꓴꓸ ꓠꓬ ꓬꓲ ꓓꓲ ꓐꓱ ꓗꓪ ꓪꓴ-ꓢ ꓣꓳ ꓔꓯ ꓠꓲꓹ ꓠꓵ ꓢꓲ ꓚꓰꓼ ꓔ ꓟ ꓥꓳ꓿ ꓞꓳ ꓤ ꓔꓯ ꓚꓰꓼ ꓟ ꓥ ꓕ ꓑꓳꓸ ꓠꓬ ꓠꓲꓹ ꓠꓵ ꓢꓲ ꓚꓰꓼ ꓔ ꓟ ꓥ ꓡꓳ꓿ ꓠꓴ ꓐꓰ ꓥꓪ ꓔꓯ ꓠꓲꓹ ꓠꓵ ꓢꓲ ꓚꓰꓼ ꓔ ꓟ ꓥꓳ꓿ ꓮꓸ ꓓꓯꓽ ꓐꓰ ꓬꓲ ꓪꓽ ꓔꓯ ꓠꓲꓹ ꓠꓵ ꓢꓲ ꓚꓰꓼ ꓔ ꓟ ꓥ ꓡꓳ ꓥ꓿ ꓖꓳ ꓗꓸ ꓠꓯꓸ ꓠꓬ ꓞꓳ ꓤ ꓠꓬ ꓪꓴ-ꓢ ꓐꓯ ꓘꓶ ꓟꓽ ꓠꓺ ꓡꓳ ꓥ ꓟꓲ ꓞꓳ ꓤ ꓕꓱ ꓟ ꓔꓯ ꓪꓴ-ꓢ ꓠꓲꓹ ꓠꓵˍ ꓟ ꓑꓶꓸ ꓓꓴ ꓪꓴ-ꓢ ꓧꓪ ꓡ ꓟ ꓬꓲ ꓟꓸ ꓟꓲ ꓔꓯ ꓐꓯ ꓔꓬ ꓟ ꓥ ꓡꓳ ꓥ꓿ ꓠꓴ ꓪꓽ ꓦꓬꓼ ꓠꓬꓲ ꓗꓪ ꓛꓲ ꓡ ꓡ ꓞꓳ ꓥ ꓠꓬ ꓞꓳ ꓥꓶ ꓡꓰ ꓒꓲꓼ ꓡꓰ ꓖꓴ ꓥ ꓪꓴ-ꓢ ꓔꓯ ꓧꓪ ꓢꓴ ꓟꓽ ꓙꓳ ꓗꓷ ꓡꓰꓳ꓿ ꓖꓳ ꓡꓱ ꓥ ꓟꓲ ꓠꓴ ꓪꓽ ꓕꓲ ꓣꓳ ꓢꓲ ꓟꓶ ꓟ ꓑꓶꓸ ꓓꓴ ꓠꓴ ꓪꓽ ꓕꓱ ꓟ ꓗꓪ ꓐꓰ ꓝꓮꓲ ꓕꓲ ꓧꓪ ꓞꓳ ꓫꓵꓸ ꓪꓽ ꓫꓵ ꓬꓲ ꓪꓽ ꓕꓲ ꓚꓰ ꓟ ꓗꓪ ꓐꓰ ꓟꓬꓽ ꓡ ꓠꓹ ꓟ ꓐꓱ ꓶ ꓪꓴ-ꓢ ꓙꓽ ꓖꓶ ꓔ ꓡꓳ꓿ ꓢꓲꓽ ꓫꓬ ꓟ ꓖꓳ ꓟ ꓔꓯ ꓥ ꓠꓬ ꓪꓴ-ꓢ ꓔꓯ ꓧꓪ ꓢꓴ ꓖꓳ ꓟ ꓔꓯ ꓙꓽ ꓖꓶ ꓔ ꓡꓳ ꓐꓯˍ ꓟ ꓔꓯ ꓡꓳꓸ ꓟꓳˍ ꓡꓳ꓿ ꓗꓸ ꓠꓯꓸ ꓕꓯ ꓠꓬ ꓡꓰ ꓥ ꓝꓮꓲ ꓕꓲ ꓧꓪ ꓟꓽ ꓙꓳ ꓧꓳ ꓟꓽ ꓙꓳ ꓟ ꓑꓶꓸ ꓓꓴ ꓝꓮꓲ ꓮ ꓡꓲ ꓗꓪ ꓐꓰ ꓧꓪ ꓮ-ꓐ-ꓡ-ꓦ ꓔꓯ ꓘꓴ ꓓꓳ ꓡ ꓢꓲ ꓮ-ꓐ-ꓡ-ꓦ ꓞꓲꓼ ꓡꓯꓹ ꓤ ꓗꓪ ꓐꓰ ꓓ-ꓪꓵ ꓗꓪ ꓐꓰ ꓢꓲ ꓒꓽ ꓬꓰ-ꓢꓴ ꓬꓲ ꓚꓰ ꓒꓬꓱꓼ ꓡ ꓟ ꓥ ꓡꓳ ꓐꓯˍ ꓟ ꓔꓯ ꓡꓳꓸ ꓟꓳˍ ꓡꓳ꓿ ꓖꓳ ꓡꓱ ꓠꓬꓲ ꓠꓲꓹ ꓠꓵˍ ꓟ ꓫꓵꓽ ꓤ ꓧꓪ ꓤ ꓐꓴ ꓠꓲꓹ ꓟꓲ ꓣꓳ ꓢꓲ ꓒꓽ ꓬꓰ-ꓢꓴ ꓠꓬ ꓞꓳ ꓤ ꓖꓳ ꓓꓱ ꓒꓬꓱꓼ ꓡ ꓢꓲ ꓠꓬꓲ ꓟꓲ ꓠꓯ ꓗꓪ ꓡ ꓖꓴ꓿ ꓬꓴ-ꓔ ꓡ ꓞꓳ ꓐꓱ ꓪ ꓔꓲ ꓐꓯˍ ꓡꓳ ꓥꓳ꓿ ꓖꓳ ꓡꓱ ꓥ ꓟꓲ ꓬꓴ-ꓔ ꓡ ꓞꓳ ꓐꓴ ꓟꓽ ꓘꓳ ꓣꓳ꓿ ꓪꓴ-ꓢ ꓢꓪꓸ ꓚꓱꓹ ꓗꓪ ꓠꓬ ꓬꓴ-ꓔ ꓡ ꓞꓳ ꓗꓪ ꓐꓰ ꓟꓲ ꓠꓯ ꓞꓳ ꓤ ꓥ ꓕ ꓑꓳꓸ ꓔꓯ ꓶꓼ ꓓꓳ ꓫꓱꓹ ꓓꓳ ꓚ ꓢꓲ ꓠꓬꓲ ꓪꓴ-ꓢ ꓔꓯ ꓢꓷꓸ ꓡꓰ ꓠꓹ ꓟ ꓐꓱ ꓶ ꓬꓲ ꓚꓰ ꓬꓰ ꓔ ꓡꓳ꓿ ꓖꓳ ꓡꓱ ꓥ ꓟꓲ ꓬꓲ ꓪꓽ ꓟꓲ ꓦ ꓡꓱ ꓟꓽ ꓐꓳ ꓗꓷ ꓡꓰꓳ꓿ ꓖꓳ ꓟ ꓑꓶꓸ ꓓꓴ ꓠꓬ ꓮ ꓡꓲ ꓗꓹ ꓬꓴ-ꓔ ꓡ ꓞꓳ ꓡꓰ ꓟꓲ ꓢꓸ ꓡꓰ ꓟꓽ ꓥ ꓞꓳ ꓫꓵꓽ ꓞꓳ ꓙꓰ ꓥ ꓕ ꓑꓳꓸ ꓐꓱ ꓶ ꓬꓰ-ꓢꓴ ꓦꓵꓻ ꓡ ꓗꓷ ꓟ ꓥ ꓡꓳ꓿ ꓬꓰ-ꓢꓴ ꓫꓵꓻ ꓙ ꓗꓷ ꓟ ꓥ ꓡꓳ꓿ ꓖꓳ ꓟ ꓑꓶꓸ ꓓꓴ ꓠꓬ ꓬꓲ ꓠꓬ ꓠꓵꓻ ꓠꓲꓹ ꓗꓪ ꓐꓰ ꓣꓳ ꓔꓯ ꓖꓶ ꓡꓳ꓿ ꓣꓳ ꓥ ꓟꓲ ꓬꓲ ꓔꓯ ꓘꓳ ꓣꓴ ꓠꓹ ꓟ ꓠꓬ ꓡꓰ ꓗꓹ ꓠꓵꓻ ꓠꓲꓹ ꓗꓪ ꓐꓰ ꓘꓳ ꓣꓴ ꓠ ꓗꓹ ꓡꓳ ꓐꓯˍ ꓟ ꓟꓸ ꓟꓲ ꓕꓱ ꓟ ꓗꓪ ꓐꓰ ꓢꓯꓼ ꓖꓶ ꓡꓯꓽ ꓘꓳ ꓔꓬ ꓟ ꓥ ꓡꓳ꓿ ꓖꓳ ꓡꓱ ꓠꓬ ꓠꓲꓹ ꓟꓲ ꓣꓳ ꓬꓰ-ꓢꓴ ꓦꓵꓻ ꓑꓮꓲ ꓬꓰˍ ꓟ ꓕꓱ ꓟ ꓬꓲ ꓒꓵꓽ ꓶ ꓠꓬ ꓮꓸ ꓫꓵ ꓥ꓿ ꓬꓰ-ꓢꓴ ꓦꓵꓻ ꓑꓮꓲ ꓬꓰˍ ꓟ ꓬꓲ ꓒꓵꓽ ꓶ ꓠꓬ ꓮꓸ ꓫꓵ ꓥ ꓐꓯˍ ꓟ ꓔꓯ ꓣꓳ ꓢꓷꓸ ꓡꓰ ꓝꓲ꓿ ꓬꓰ-ꓢꓴ ꓦꓵꓻ ꓑꓮꓲ ꓬꓲ ꓒꓵꓽ ꓶ ꓕꓱ ꓟ ꓠꓬ ꓟꓵꓽ ꓗꓳꓹ ꓓꓵ ꓓꓵ ꓞꓳ ꓤ ꓥ ꓕ ꓑꓳꓸ ꓠꓬ ꓢꓲ ꓒꓽ ꓬꓰ-ꓢꓴ ꓮ ꓐꓲ ꓬꓰ-ꓢꓴ ꓪ ꓔꓲ ꓕꓱ ꓟ ꓔꓯ ꓙꓵꓻ ꓢꓲ ꓘꓳ ꓣꓴ ꓠꓹ ꓟ ꓥ ꓡꓳ꓿ ꓮꓽ ꓞꓲ ꓞꓲꓽ ꓟ ꓒꓬꓱꓼ ꓡ ꓖꓳ꓾ ꓮꓽ ꓞꓲ ꓞꓲꓽ ꓟ ꓦꓵꓻ ꓖꓳ꓿ ꓪꓴꓽ ꓡ ꓗꓷꓳ꓾ ꓶꓼ ꓓꓳ ꓫꓱꓹ ꓓꓳ ꓚ ꓗꓷꓳ꓾ ꓢꓴ ꓢꓯꓸ ꓬꓲꓼ ꓡꓳ꓿ ꓟꓴꓽ ꓗꓪ ꓕꓯꓽ ꓢꓲ ꓗꓪ ꓓꓯ ꓙꓳ꓿ 10 ꓠꓬꓲ ꓠꓬ ꓢꓲꓽ ꓫꓬ ꓟ ꓦ ꓖꓶ ꓩꓴ ꓡꓳ꓿ ꓢꓲꓽ ꓫꓬ ꓟ ꓦ ꓠꓬ ꓮ ꓟꓶ ꓛꓲ ꓔꓬ ꓐꓯ ꓠꓬ ꓙꓲ-ꓢꓴ ꓐꓴ ꓟꓲ ꓠꓯ ꓗꓪ ꓔꓬ ꓕ ꓑꓳꓸ ꓔꓬ ꓡꓳ ꓐꓯˍ ꓟ ꓚ ꓟꓲꓽ ꓙꓳ ꓙꓳ ꓡꓰ ꓐꓰ ꓢꓲꓽ ꓫꓬ ꓕꓳ ꓗꓪ ꓣꓳ ꓔꓯ ꓟꓸ ꓖꓶ ꓡꓳ꓿ ꓖꓳ ꓟ ꓑꓳꓸ ꓓꓴ ꓠꓲꓸ ꓟꓲ ꓣꓳ ꓬꓰ-ꓢꓴ ꓦꓵꓻ ꓑꓮꓲ ꓬꓰˍ ꓟ ꓬꓲ ꓒꓵꓽ ꓶ ꓠꓬꓹ ꓫꓵꓽ ꓥ꓿ ꓠꓯ ꓞꓲꓹ ꓟ ꓗꓪ ꓔꓬ ꓢꓴ ꓔꓯ ꓢꓴ ꓣꓳ ꓠꓹ ꓟ ꓐꓱ ꓶ ꓬꓰ-ꓢꓴ ꓦꓵꓻ ꓡ ꓟ ꓚꓲꓸ ꓟꓶˍ ꓟ ꓟꓴꓽ ꓖꓪꓽ ꓖꓪˍ ꓟ ꓟꓸ ꓟꓲ ꓚˍ ꓟ ꓮꓽ ꓙꓵ ꓠꓬ ꓬꓰ-ꓢꓴ ꓦꓵꓻ ꓡ ꓟ ꓟꓸ ꓟꓲ ꓕꓱ ꓟ ꓔꓯ ꓡꓰ ꓚ ꓔꓬ ꓟ ꓥ ꓡꓳ꓿ ꓖꓳ ꓟ ꓑꓳꓸ ꓓꓴ ꓪꓴ-ꓢ ꓣꓳ ꓔꓯ ꓬꓰ-ꓢꓴ ꓖꓶ ꓡ ꓟ ꓕꓱ ꓟ ꓠꓬ ꓫꓵꓽ ꓑꓶꓸ ꓓꓴ ꓥ ꓐꓯ ꓠꓬ ꓟꓲ ꓠꓯ ꓞꓳ ꓤ ꓕꓱ ꓟ ꓔꓯ ꓪꓴ-ꓢ ꓬꓲ ꓠꓱ ꓠꓲꓹ ꓟꓳꓸ ꓖꓶ ꓢꓲ ꓟꓽ ꓟꓶꓽ ꓬꓰ ꓠꓹ ꓟ ꓬꓲ ꓚꓰꓼ ꓔ ꓟ ꓡꓯꓼ ꓟꓬꓱꓽ ꓕꓱ ꓟ ꓔꓯ ꓟꓽ ꓟꓶꓽ ꓡꓰ ꓠꓹ ꓟ ꓐꓱ ꓶ ꓥ ꓡꓳ ꓐꓯˍ ꓟ ꓗꓪ ꓐꓰ ꓢꓯꓼ ꓖꓶ ꓡꓯꓽ ꓘꓳ ꓔꓬ ꓟ ꓥ ꓡꓳ꓿ ꓖꓳ ꓟ ꓑꓳꓸ ꓓꓴ ꓠꓬ ꓠꓬꓲꓸ ꓠꓯꓸꓼ ꓗꓪ ꓣꓳ ꓪꓴ-ꓢ ꓐꓯ ꓘꓶ ꓕꓱ ꓟ ꓗꓪ ꓐꓰ ꓣꓳ ꓬꓲ ꓟꓳꓻ ꓡꓱꓽ ꓗꓪ ꓐꓰ ꓡꓰ ꓐꓯ ꓔꓬ ꓡꓳ ꓥ꓿ ꓣꓳ ꓕꓱ ꓕꓲ ꓧꓪꓹ ꓬꓰ-ꓢꓴ ꓦꓵꓻ ꓑꓮꓲ ꓡ ꓕꓯ ꓬꓰ ꓡ ꓕꓯ ꓥꓪ ꓐꓱ ꓶ ꓕꓱ ꓕꓲ ꓧꓪꓹ ꓢꓳ ꓦꓲ ꓕꓱ ꓟ ꓗꓪ ꓐꓰ ꓑꓮꓲ ꓬꓰˍ ꓟ ꓗꓪ ꓐꓰ ꓥꓪ ꓐꓱ ꓶ ꓙꓲ ꓖꓴ ꓮꓸ ꓫꓵ ꓟꓶˍ ꓝꓮꓲ ꓠꓬ ꓪꓴ-ꓢ ꓐꓯ ꓘꓶ ꓗꓪ ꓐꓰ ꓥꓪ ꓔꓯ ꓟꓸ ꓖꓶ ꓓꓴ ꓮꓸ ꓫꓵ ꓙꓳˍ꓿ ꓥꓪ ꓪꓴ-ꓢ ꓔꓯ ꓠꓲꓹ ꓠꓵ ꓟ ꓠꓬ ꓡꓰ ꓛꓬ ꓠꓲꓹ ꓠꓵ ꓔꓬ ꓠꓲꓸ ꓟꓲ ꓗꓳ ꓑꓳꓸ ꓠꓬ ꓥꓪ ꓡꓰ ꓐꓰ ꓠꓲꓹ ꓠꓵ ꓠ ꓗꓹ ꓐꓯˍ ꓟ ꓢꓳ ꓟꓶ ꓠꓹ ꓟ ꓐꓱ ꓶ ꓮꓽ ꓘꓶꓸ ꓬꓲ ꓚꓰꓼˍ ꓟ ꓠꓬ ꓕꓱ ꓟ ꓥ ꓡꓳ ꓥ꓿ ꓖꓳ ꓡꓱ ꓥ ꓟꓲ ꓣꓳ ꓮꓽ ꓟꓬꓹ ꓧꓪꓸ ꓗꓪ ꓕꓯ ꓠꓬ ꓬꓰ-ꓢꓴ ꓦꓵꓻ ꓑꓮꓲ ꓗꓪ ꓙꓬ ꓕꓯ ꓟꓸ ꓟꓲ ꓚ ꓖꓶ ꓡ ꓟ ꓐꓰ ꓡ ꓟꓳ ꓫꓵꓸ ꓖꓶ ꓡ ꓟ ꓗꓪ ꓐꓰ ꓟꓴꓽ ꓖꓪꓽ ꓖꓪ ꓖꓶ ꓡ ꓟ ꓗꓪ ꓐꓰ ꓘꓳ ꓣꓴ ꓟꓶˍ ꓟ ꓢꓯꓼ ꓪꓽ ꓔꓯ ꓮꓽ ꓘꓶꓸ ꓟꓽ ꓐꓯ ꓫꓵ꓿ ꓮꓸ ꓫꓵ ꓔꓯ ꓟꓬꓽ ꓠꓬꓲ ꓐꓯ ꓖꓳ ꓕꓲ ꓔꓳ ꓪ ꓕꓱ ꓡꓱ ꓢꓴ ꓚꓰ ꓖꓴ ꓟ ꓖꓳ ꓕꓱ ꓬꓰ ꓟꓽ ꓜꓳꓽ ꓟ ꓕꓱ ꓡꓱ ꓫꓵꓽ ꓔꓯ ꓡꓰ ꓐꓯ꓿ ꓖꓳ ꓟ ꓠꓬ ꓬꓲ ꓪꓽ ꓬꓰ ꓟꓽ ꓜꓳꓽ ꓟ ꓔꓯ ꓳ ꓕꓱ ꓕꓲ ꓧꓪꓹ ꓠꓬ ꓥꓪ ꓠꓴꓽ ꓠꓬ ꓕꓱ ꓡꓱ ꓬꓰ ꓟꓽ ꓚꓳ ꓐꓯ ꓐꓯ ꓟ ꓣꓳ ꓢꓷꓸ ꓔ ꓓꓻ ꓥꓳ ꓐꓯ ꓟ ꓠꓬ ꓟꓽ ꓧ꓾ ꓚ ꓟ ꓠꓬ ꓟꓽ ꓧ꓿ ꓮꓽ ꓟꓲ ꓕꓯ ꓟꓸ ꓒ ꓐꓴ ꓟꓯꓼ ꓘꓶ ꓢꓷꓸ ꓙ ꓟꓳ ꓙ ꓖꓶ ꓡꓳ꓿ ꓕꓱ ꓗꓪ ꓐꓰ ꓢꓷꓸ ꓙ ꓟꓳ ꓙ ꓠꓹ ꓟ ꓠꓬ ꓫꓵꓽ ꓥ꓾ ꓟꓸ ꓟꓲ ꓚ ꓖꓶ ꓡ ꓟ ꓘꓳ ꓣꓴ ꓟꓶˍ ꓟ ꓕꓱ ꓟ ꓗꓪ ꓐꓰ ꓣꓳ ꓕꓲ ꓚ ꓚ ꓖꓶ ꓠꓹ ꓟ ꓖꓳ ꓟ ꓠꓬ ꓮꓽ ꓘꓶꓸ ꓒꓵꓽˍ ꓟ ꓥ ꓡꓳ꓿ ꓥ ꓠꓬ ꓟꓴꓽ ꓖꓪꓽ ꓗꓪ ꓐꓰ ꓠꓴ ꓔꓯ ꓢꓯꓼ ꓪꓽ ꓘꓳ ꓣꓴ ꓟꓶˍ ꓟ ꓗꓪ ꓐꓰ ꓢꓴ ꓔꓯ ꓚ ꓟꓸ ꓖꓶ ꓠꓹ ꓟ ꓕꓱ ꓟ ꓥ ꓡꓳ ꓥ꓿ ꓖꓳ ꓡꓱ ꓠꓬꓲ ꓬꓰ-ꓢꓴ ꓦꓵꓻ ꓡ ꓟ ꓕꓱ ꓟ ꓠꓬ ꓪꓴ-ꓢ ꓠꓵꓻ ꓠꓲꓹ ꓣꓳ ꓔꓯ ꓖꓶ ꓡ ꓖꓶ ꓟ ꓥꓳ꓿ ꓣꓳ ꓔꓯ ꓖꓶ ꓡ ꓟ ꓠꓵꓻ ꓠꓲꓹ ꓕꓱ ꓟ ꓠꓬ ꓟꓽ ꓫꓵ ꓠꓹ ꓟ ꓐꓱ ꓶ ꓕꓲ ꓞꓲꓼ ꓕꓲ ꓑ ꓕꓲ ꓞꓲꓼ ꓕꓲ ꓑ ꓟꓽ ꓫꓵ ꓟ ꓢꓯꓼ ꓟꓬ ꓟꓶ ꓠꓹ ꓟ ꓐꓱ ꓶ ꓥ ꓡꓳ ꓣꓳ ꓥ꓿ ꓮꓽ ꓟ ꓐꓱ ꓶ ꓥ꓾ ꓧꓪꓽ ꓖꓳ ꓓꓱ ꓐꓱ ꓶˍ ꓟꓲ ꓦꓻ ꓐꓱ ꓶˍ ꓟꓲ ꓥ ꓡꓳ꓿ ꓖꓳ ꓓꓱ ꓟꓳꓻ ꓟ ꓖꓳ ꓓꓱ ꓕꓲ ꓟ ꓙꓳˍ ꓠꓬ ꓟꓽ ꓟꓳꓻ ꓟ ꓖꓳ ꓓꓱ ꓕꓲ ꓟ ꓙꓳˍ ꓡꓳ꓿ ꓖꓳ ꓡꓱ ꓠꓬꓲ ꓟꓽ ꓟꓳꓻ ꓟ ꓦꓻ ꓖꓳ ꓓꓱ ꓕꓱ ꓟ ꓟ ꓚꓬꓴ ꓟꓶ ꓠꓹ ꓟ ꓐꓱ ꓶ ꓬꓰ-ꓢꓴ ꓦꓵꓻ ꓡ ꓗꓷ ꓟ ꓥ ꓡꓳ ꓐꓯˍ ꓟ ꓖꓳ ꓡꓱ ꓠꓬꓲ ꓪꓴ-ꓢ ꓠꓵꓻ ꓠꓲꓹ ꓣꓳ ꓔꓯ ꓕꓱ ꓡꓱ ꓟꓳꓸ ꓖꓶ ꓡ ꓟ ꓔꓯ ꓣꓳ ꓡꓳꓸ ꓟꓳˍ ꓕꓯ ꓣꓳ ꓥ ꓟꓲ ꓪꓴ-ꓢ ꓔꓯ ꓠꓵꓻ ꓠꓵ ꓢꓲ ꓠꓬꓲ ꓬꓰ-ꓢꓴ ꓣꓳ ꓔꓯ ꓟꓽ ꓧꓳꓽ ꓡ ꓕ ꓑꓳꓸ ꓣꓳ ꓬꓰ-ꓢꓴ ꓦꓵꓻ ꓑꓮꓲ ꓬꓰ ꓕ ꓑꓳꓸ ꓥ ꓠꓬ ꓢꓯꓸ ꓬꓲꓼ ꓡ ꓑꓮꓲ ꓬꓰ ꓕ ꓑꓳꓸ ꓥ ꓠꓬ ꓢꓲ ꓒꓽ ꓦꓬꓼ ꓠꓬꓲ ꓑꓲ ꓡ ꓕ ꓑꓳꓸ ꓮ ꓕꓯ ꓥ ꓟꓲ ꓪꓴ-ꓢ ꓔꓯ ꓓꓵꓽ ꓙꓽ ꓢꓲ ꓠꓬꓲ ꓬꓲ ꓔꓯ ꓦ ꓡꓱ ꓐꓳ ꓢꓲ ꓠꓬꓲ ꓬꓲ ꓔꓯ ꓫꓱꓸ ꓖꓶ ꓓꓴ ꓬꓰ ꓡꓯ꓾ ꓬꓲ ꓔꓯ ꓟꓬꓱ ꓓꓳꓽ ꓖꓶ ꓓꓴ ꓬꓰ ꓡꓯ ꓐꓰ ꓬꓲ ꓠꓯꓸꓼ ꓗꓪ ꓪꓴ-ꓢ ꓠꓵꓻ ꓠꓲꓹ ꓗꓪ ꓐꓰ ꓣꓳ ꓔꓯ ꓟꓳꓸ ꓖꓶ ꓡ ꓟ ꓟꓸ ꓟꓲ ꓬꓲ ꓙ ꓖꓴ ꓗꓪ ꓐꓰ ꓠꓲꓹ ꓠꓲꓹ ꓤ ꓢꓯꓼ ꓖꓶ ꓡꓯꓽ ꓘꓳ ꓟ ꓠꓬ ꓕꓲ ꓗꓪ ꓛꓲ ꓥꓳ꓿ ꓠ ꓠꓹ ꓔꓬ ꓢꓴ ꓛꓬ ꓣꓳ ꓡꓰ ꓛꓳ ꓣꓳ ꓔꓯ ꓪꓴ-ꓢ ꓔꓯ ꓐꓰ ꓡ ꓟ ꓗꓹ ꓛꓲ ꓢꓲ ꓡꓯ ꓟ ꓮ ꓕꓯ ꓟꓲ ꓙꓳ ꓝꓲ꓿